ꓮꓽ ꓙꓵ ꓢꓴ ꓔꓯ ꓧꓪ ꓧꓪ꓿ ꓣꓳ ꓕꓲ ꓜꓴꓻ ꓟ ꓮꓽ ꓡ ꓘꓳ ꓫꓵꓻ ꓗꓪ ꓥ ꓟꓲ ꓓꓵꓽ ꓙꓰˍ ꓪ꓿ ꓮ ꓟ ꓑꓶꓸ ꓓꓴ ꓠꓬꓲ ꓣꓳ ꓜꓶꓻ ꓣꓳ ꓞꓲꓼ ꓥ ꓟꓲ ꓕꓲ ꓘꓳꓼ ꓗꓳꓸ ꓙꓰˍ ꓪ ꓐꓯ ꓓꓴ ꓟ ꓥ꓿ ꓕꓲ ꓘꓳꓼ ꓠꓶꓽ ꓡ ꓪ꓾ ꓕꓲ ꓘꓳꓼ ꓓꓴꓸ ꓬꓰˍ ꓪ ꓐꓯ ꓓꓴ ꓟ꓿ ꓮ ꓠꓬꓲ ꓟꓬꓽ ꓠꓬꓲ ꓠꓬ ꓣꓳ ꓠꓬ ꓪꓴ-ꓢ ꓠꓯꓸ ꓘꓳꓽ ꓗꓪ ꓔꓬ ꓢꓲ ꓪꓴ-ꓢ ꓔꓯ ꓧꓪꓸ ꓟ ꓐꓰ ꓪꓴ-ꓢ ꓔꓯ ꓦ ꓡꓱˍ ꓟ ꓗꓪ ꓮꓽ ꓙꓵ ꓢꓴ ꓮ ꓕꓯˍ ꓟꓲ ꓠꓲꓹ ꓟ ꓟꓽ ꓐꓬ ꓡꓰ ꓡꓰ ꓬꓲ ꓔꓯ ꓙꓻ ꓡꓯꓽ ꓘꓳˍ ꓟ꓾ ꓬꓲ ꓔꓯ ꓪꓴꓸ ꓡꓴꓸ ꓕꓱꓼˍ ꓟ꓾ ꓬꓲ ꓔꓯ ꓧꓪꓸ ꓟ ꓗꓪ ꓖꓳ ꓡꓱ ꓓꓽ ꓪꓴꓸ ꓖꓳ ꓡꓱ ꓢꓯꓼ ꓕꓴ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓕꓲ ꓘꓳꓼ ꓡꓱꓸꓼ ꓗꓪ ꓣꓳ ꓔꓯ ꓪꓴ-ꓢ ꓡꓰ ꓮ ꓡꓲ ꓐꓰ ꓧꓳꓽ ꓗꓳꓸ ꓖꓶ ꓡ ꓟ ꓔꓯ ꓥ ꓟꓲ ꓣꓳ ꓡꓯꓼ ꓫꓵ ꓡꓯꓼ ꓫꓵ ꓖꓳ ꓡꓱ ꓓꓵꓽ ꓙ ꓠꓬꓲ ꓡꓯ꓿ ꓖꓳ ꓟ ꓑꓶꓸ ꓓꓴ ꓠꓬꓲꓸ ꓠꓬꓲ ꓟꓳꓼ ꓡꓳ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓲ ꓠꓬꓲꓸ ꓖꓶ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓠꓬ 1 ꓕꓲ-ꓢ-ꓡꓳ-ꓠꓲ-ꓬ ꓕꓳ ꓶ 5 ꓕꓱ ꓟ 18 ꓝꓲꓸ꓾ 1 ꓕꓲ-ꓢ-ꓡꓳ-ꓠꓲ-ꓬ ꓕꓳ ꓶ 5 ꓕꓱ ꓟ 18 ꓝꓲꓸ꓿ ꓮꓽ ꓙꓵ ꓢꓴ ꓗꓸ ꓠꓯꓸ ꓢꓲ ꓗꓪ ꓐꓯ ꓛꓳ ꓓꓳ ꓙꓰ ꓡꓯ꓿ ꓮꓸ ꓫꓵ ꓗꓪˍ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ꓿ ꓪꓴ-ꓢ ꓐꓯ ꓘꓶ ꓵ ꓗꓷ ꓢꓴ ꓮꓽ ꓙꓵ ꓟ ꓕꓯꓽ ꓢꓲ ꓗꓪ ꓪꓴ-ꓢ ꓡꓰ ꓢꓲ ꓡꓲ ꓟ ꓧꓳꓽ ꓖꓶ ꓡ ꓝꓲ꓿ ꓮ ꓡꓲ ꓟꓸ ꓟꓲ ꓕꓱ ꓟ ꓗꓪ ꓐꓰ ꓣꓳ ꓪꓴ-ꓢ ꓔꓯ ꓫꓸ ꓟꓳ ꓠꓯꓹ ꓟ ꓟꓸ ꓟꓲ ꓕꓲ ꓟ ꓓꓰ ꓡꓰ ꓐꓯ ꓠꓲꓹ ꓫꓵ꓿ ꓪꓴ-ꓢ ꓔꓯ ꓫꓸ ꓟꓳ꓿ ꓠꓬꓲꓸ ꓠꓬꓲ 10 ꓦ ꓐꓰ 11 ꓦ ꓕꓱ ꓟ ꓘꓴꓽ ꓠꓯꓸꓼ ꓗꓪ 12 ꓦ ꓗꓪ ꓖꓶ ꓬꓰ-ꓢꓴ ꓙꓳˍ ꓥꓳ ꓟꓽ ꓥ꓿ ꓪꓴ-ꓢ ꓔꓯ ꓫꓸ ꓟꓳˍ ꓟ ꓫꓱꓸ ꓖꓶˍ ꓟ ꓫꓸ ꓟꓳ ꓑꓮꓲ ꓜꓻ ꓫꓵꓽ ꓑꓮꓲ ꓮꓽ ꓘꓶꓸ ꓖꓳ ꓡꓱ ꓬꓰ ꓔꓬ ꓟ ꓬꓲ ꓙꓵꓹ ꓥꓳ꓿ ꓮꓸ ꓫꓵ ꓑꓶꓸ ꓓꓴ ꓪꓴ-ꓢ ꓗꓪ ꓐꓰ ꓗꓳꓸ ꓡ ꓟ ꓑꓶꓸ ꓓꓴ ꓪꓴ-ꓢ ꓔꓯ ꓫꓸ ꓟꓳ ꓐꓯˍ ꓟ ꓥ꓿ ꓮ ꓟ ꓑꓶꓸ ꓓꓴ ꓟꓸ ꓟꓲ ꓕꓱ ꓟ ꓗꓪ ꓮ ꓡꓲ ꓐꓯ ꓔ ꓥ ꓐꓯ ꓠꓬ ꓣꓳ ꓵ ꓗꓷ ꓟ ꓗꓪ ꓮꓸ ꓫꓵ ꓗꓪˍ ꓟꓲ ꓪꓴ-ꓢ ꓔꓯ ꓫꓸ ꓟꓳ ꓕꓱ ꓡꓱ ꓐꓯˍ ꓟ ꓫꓵꓽ ꓤ ꓧꓪ ꓤ ꓐꓴ꓿ ꓮ ꓡꓲ ꓠꓬꓲ ꓮꓸ ꓫꓵ ꓗꓪˍ ꓟꓲ ꓐꓯ ꓕꓲ ꓫꓵꓽ ꓡꓰ ꓟꓽ ꓐꓯˍ ꓟꓽ ꓥ꓿ ꓕꓲ ꓫꓵꓽ ꓗꓪˍ ꓡꓰ ꓟꓽ ꓐꓯ ꓮꓸ ꓫꓵ ꓗꓪ ꓥ ꓟꓲ ꓠꓴ ꓮꓸ ꓫꓵ ꓬꓰˍ ꓡ ꓐꓯˍ ꓟꓲ ꓮ ꓡꓲ ꓗꓪ ꓥ ꓟꓲ ꓠꓴ ꓮ ꓡꓲ ꓗꓪ ꓔꓬ ꓡ ꓐꓯˍ ꓟꓲ ꓮꓸ ꓫꓵ ꓬꓲꓻ ꓤ ꓬꓲꓻ ꓓꓴ ꓔꓬ ꓡ ꓐꓯˍ ꓟꓲ ꓧꓪ ꓤ ꓧꓪ ꓓꓴ ꓔꓬ ꓡ ꓐꓯˍ ꓟꓲ ꓮꓸ ꓫꓵ ꓗꓪ ꓥ ꓟꓲ ꓮꓽ ꓟ ꓔꓯ ꓫꓸ ꓟꓳ ꓪ ꓡꓰ ꓝꓲ ꓡꓯ ꓐꓯ꓿ ꓪꓴ-ꓢ ꓔꓯ ꓫꓸ ꓟꓳ ꓪ ꓡꓰ ꓝꓲ ꓡꓯ꓿ ꓠꓬꓲꓸ ꓠꓬꓲ ꓣꓳ ꓶ ꓪꓴ-ꓢ ꓔꓯ ꓫꓸ ꓟꓳ ꓟꓽ ꓐꓯ ꓔꓬ ꓥꓪ ꓟꓽ ꓐꓯ ꓥ꓿ ꓕꓲ ꓫꓵꓽ ꓒꓬꓱꓼ ꓡ ꓢꓲ ꓠꓬꓲ ꓕꓲ ꓫꓵꓽ ꓗꓴꓸ ꓙꓰˍ ꓕꓯ ꓕꓲ ꓫꓵꓽ ꓬꓰ ꓪ ꓡꓰˍ ꓕꓯ ꓕꓲ ꓫꓵꓽ ꓪꓺꓼ ꓕꓯ ꓮꓽ ꓟ ꓔꓯ ꓧꓶꓸ ꓕꓯ ꓡꓰ ꓐꓯˍ꓿ ꓳ꓾ ꓪꓴ-ꓢ ꓔꓯ ꓫꓸ ꓟꓳ꓿ ꓮ ꓠꓯ ꓮꓽ ꓡ ꓔꓲ ꓥꓳ ꓥ ꓟꓽ ꓥ꓿ ꓥ ꓪ ꓤ ꓪ ꓓꓳꓽˍ ꓟ ꓪꓴ-ꓢ ꓗꓪ ꓐꓰ ꓥ꓾ ꓪꓴ-ꓢ ꓔꓯ ꓫꓸ ꓟꓳ꓿ ꓮ ꓠꓬꓲ ꓮꓸ ꓫꓵ ꓗꓪ ꓥ ꓟꓲ ꓪꓴ-ꓢ ꓔꓯ ꓫꓸ ꓟꓳ ꓐꓯˍ ꓟ ꓠꓬ ꓕꓲ ꓣꓳ ꓜꓶꓻ ꓮꓽ ꓙꓵ ꓗꓪ ꓬꓰˍ ꓟ ꓟꓲ ꓮꓽ ꓙꓵ ꓗꓪ ꓣꓳ ꓘꓳ ꓣꓴ ꓟꓶˍ ꓟ ꓮꓽ ꓙꓵ ꓗꓪ ꓕꓲ ꓫꓵꓽ ꓡꓰ ꓕꓲ ꓫꓵꓽ ꓔꓯ ꓵ ꓠꓬꓲ ꓓꓵꓽ ꓙꓽ ꓠꓬꓲ ꓢꓲ ꓪꓴ-ꓢ ꓔꓯ ꓫꓸ ꓟꓳ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓫꓵꓽ ꓤ ꓧꓪ ꓤ ꓐꓴ ꓟꓸ ꓟꓲ ꓕꓲ ꓕꓲ ꓝꓲꓸ ꓗꓪ ꓮ ꓡꓲ ꓠꓬꓲ ꓪꓴ-ꓢ ꓔꓯ ꓫꓸ ꓟꓳˍ ꓟ ꓕꓱ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥꓳ꓿ ꓮ ꓠꓯ ꓗꓸ ꓠꓲꓹ ꓘꓪ ꓫꓵ ꓓꓴ ꓥꓳ ꓟꓽ ꓥ꓿ ꓙꓲ-ꓢꓴ ꓬꓰ-ꓢꓴ ꓠꓯꓸꓼ ꓗꓪ ꓪꓴ-ꓢ ꓠꓲꓹ ꓡꓶꓽ ꓥꓳ ꓐꓰ ꓬꓲ ꓔꓯ ꓫꓸ ꓟꓳˍ ꓟ ꓕꓱ ꓟ ꓠꓬ ꓪꓴ-ꓢ ꓠꓲꓹ ꓡꓶꓽ ꓔꓯ ꓛꓳ ꓪ ꓡꓰˍ ꓟ ꓟꓲ ꓥ ꓡꓳ꓿ ꓬꓲꓼ ꓤ ꓬꓲꓼ ꓤ ꓐꓴ ꓟꓸ ꓟꓲ ꓗꓪ ꓐꓰ ꓣꓳ ꓔꓯ ꓕꓱ ꓡꓱ ꓢꓷ ꓡꓰ ꓝꓲˍ ꓡꓳ꓿ ꓮ ꓡꓲ ꓠꓬꓲ ꓡꓯꓼ ꓫꓵ ꓣꓳ ꓓꓵꓽ ꓙꓽ ꓠꓬꓲ ꓓꓴ ꓮꓸ ꓫꓵ ꓗꓪˍ ꓟꓲ ꓪꓴ-ꓢ ꓔꓯ ꓫꓸ ꓟꓳ ꓠꓯꓹ ꓟ ꓔꓯ ꓟꓳꓸ ꓣꓳ ꓡꓯꓼ ꓫꓵ ꓓꓵꓽ ꓙꓽ ꓠꓬꓲˍ ꓥꓳ꓿ ꓮꓸ ꓓꓽ ꓟ ꓡꓲ ꓘꓶꓽ ꓛꓲ ꓖꓴ ꓡꓰ ꓓꓵꓽ ꓙꓽˍ ꓥꓳ꓿ ꓮꓸ ꓓꓽ ꓟ ꓬꓲ ꓪꓴꓸ ꓕꓲ ꓘꓶꓽ ꓗꓪ ꓬꓲ-ꓢ-ꓬ ꓕꓳ 41 ꓕꓱ 4 ꓝꓲ꓾ ꓬꓲ-ꓢ-ꓬ ꓕꓳ 41 ꓕꓱ 4 ꓝꓲ ꓗꓪ ꓕꓲ ꓜꓶꓻ ꓡꓰ ꓕꓲ ꓜꓶꓻ ꓔꓯ ꓢꓯꓸ ꓔꓬ ꓝꓲˍ ꓡꓳ꓿ ꓮ ꓟꓯ꓿ ꓕꓲ ꓜꓶꓻ ꓡꓰ ꓕꓲ ꓜꓶꓻ ꓔꓯ ꓢꓯꓸ ꓔꓬ ꓝꓲ ꓢꓴ ꓪꓴ-ꓢ ꓥ ꓠꓬꓲ ꓬꓲ ꓔꓯ ꓫꓸ ꓟꓳ ꓓꓴ ꓬꓰ ꓡꓯ꓿ ꓬꓲ ꓪꓴꓸ ꓔꓯ ꓘꓶꓽ ꓥ꓿ ꓬꓲ ꓗꓪ ꓪꓴ-ꓢ ꓠꓬ ꓬꓲ ꓚꓰ ꓬꓲ ꓪꓴꓸ ꓗꓪ ꓐꓰ ꓕꓲ ꓜꓶꓻ ꓗꓸ ꓠꓯꓸ ꓕꓲ ꓜꓶꓻ ꓔꓯ ꓢꓯꓸ ꓔꓬ ꓝꓲ ꓢꓲ ꓬꓲ ꓪꓴꓸ ꓗꓪ ꓐꓰ ꓬꓲ ꓟꓶꓽ ꓗꓪ ꓛꓲ ꓕꓲ ꓞꓲꓼ ꓕꓲ ꓑ ꓢꓯꓸ ꓔꓬ ꓢꓴ ꓠꓬ ꓥꓪ ꓥꓳ꓿ ꓟꓸ ꓟꓲ ꓕꓲ ꓞꓲꓼ ꓝꓲ ꓗꓪ ꓕꓱ ꓡꓱ ꓐꓯˍ ꓟ ꓕꓲ ꓜꓶꓻ ꓡꓰ ꓕꓲ ꓜꓶꓻ ꓢꓯꓸ ꓔꓬ ꓝꓲ ꓢꓴ ꓪꓴ-ꓢ ꓥ ꓡꓳ꓿ ꓫꓵꓽ ꓤ ꓧꓪ ꓤ ꓐꓴ ꓬꓲꓼ ꓤ ꓠꓬꓲ ꓤ ꓐꓴ ꓪꓴ-ꓢ ꓔꓯ ꓫꓸ ꓟꓳ ꓐꓳ ꓟꓳ ꓟꓽ ꓐꓯ ꓟꓽ ꓓ꓿ ꓮꓽ ꓠꓱ ꓕꓯ ꓟ ꓡ ꓞꓳ ꓕꓲ ꓜꓶꓻ ꓡꓰ ꓕꓲ ꓜꓶꓻ ꓮ ꓡꓲ ꓐꓰ ꓢꓯꓸ ꓔꓬ ꓩꓴ ꓡ ꓟ꓾ ꓕꓲ ꓜꓶꓻ ꓡꓰ ꓕꓲ ꓜꓶꓻ ꓮ ꓡꓲ ꓐꓰ ꓗꓳꓸ ꓡ ꓟ ꓮꓽ ꓚꓵ ꓠꓬ ꓪꓴ-ꓢ ꓗꓪ ꓐꓰ ꓢꓯꓸ ꓔꓬ ꓟ ꓥꓳ꓿ ꓮ ꓡꓲ ꓕꓯ ꓟ ꓦꓬꓼ ꓠꓬꓲ ꓗꓪ ꓡ ꓞꓳ ꓔꓯ ꓓꓵꓽ ꓙꓽ ꓠꓬꓲ ꓬꓲ ꓪꓽ ꓜꓶꓻ ꓗꓪ ꓞꓳ ꓐꓳ ꓟꓲ ꓙꓳˍ꓾ ꓫꓸ ꓢꓴˍ ꓟꓲ ꓙꓳˍ꓿ ꓮꓽ ꓙꓵ ꓟ ꓘꓴꓽ ꓠꓯꓸꓼ ꓗꓪ ꓠꓬ ꓪꓴ-ꓢ ꓡꓰ ꓢꓯꓸ ꓔꓬ ꓝꓲˍ ꓟ ꓑꓶꓸ ꓓꓴ ꓕꓲ ꓜꓶꓻ ꓡꓰ ꓕꓲ ꓜꓶꓻ ꓕꓱ ꓡꓱ ꓗꓳꓸ ꓡ ꓥꓳ꓿ ꓠꓬꓲꓸ ꓠꓬꓲ ꓣꓳ ꓜꓶꓻ ꓗꓪ ꓛꓲ ꓕꓯ ꓣꓳ ꓕꓲ ꓜꓴꓻ ꓟ ꓣꓱꓽ ꓛꓰ ꓦꓬꓼ ꓠꓬꓲ ꓕꓱ ꓕꓲ ꓜꓶꓻ ꓗꓪ ꓣꓳ ꓢꓯꓸ ꓔꓬ ꓪˍ ꓡꓳ꓿ ꓣꓳ ꓜꓶꓻ ꓗꓪ ꓠꓬ ꓐꓯ ꓥꓳ ꓐꓯ ꓠꓬ ꓮꓽ ꓘꓶꓸ ꓟꓬꓼ ꓙꓲ ꓢꓴ꓾ ꓮꓽ ꓘꓶꓸ ꓫꓵꓽ ꓩꓴ ꓙꓲ ꓢꓴ ꓕꓱ ꓡꓱ ꓐꓯ ꓥꓳ ꓟꓽ ꓥ꓿ ꓣꓳ ꓜꓶꓻ ꓗꓪ ꓛꓲ ꓡ ꓕꓯ ꓣꓳ ꓕꓲ ꓜꓴꓻ ꓟ ꓮꓽ ꓙꓵ ꓠꓬ ꓪꓴ-ꓢ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓔꓯ ꓘꓳ ꓣꓴ ꓟꓶˍ ꓟ ꓑꓶꓸ ꓓꓴ ꓣꓳ ꓔꓯ ꓢꓯꓸ ꓔꓬ ꓝꓲˍ ꓟ ꓥ꓿ ꓬꓲ ꓣꓱꓽ ꓛꓰ ꓬꓲ ꓙꓲ ꓖꓴ ꓓꓽ ꓟ ꓥ ꓡꓳ ꓐꓰ ꓟꓸ ꓟꓲ ꓗꓪ ꓐꓰ ꓕꓱ ꓡꓱ ꓡꓳꓸ ꓟꓳˍ ꓥ꓿ ꓫꓵꓽ ꓤ ꓧꓪ ꓤ ꓐꓴ ꓣꓳ ꓐꓹ ꓐ ꓪꓴ-ꓢ ꓠꓬ ꓬꓲ ꓚꓰ ꓬꓲ ꓪꓴꓸ ꓗꓪ ꓐꓰ ꓬꓲ ꓟꓶꓽ ꓗꓪ ꓛꓲ ꓕꓲ ꓞꓲꓼ ꓕꓲ ꓑ ꓢꓯꓸ ꓔꓬ ꓢꓴ ꓬꓲꓻ ꓧꓪꓽ ꓪꓴ-ꓢ ꓥ ꓡꓳ꓿ ꓖꓳ ꓟ ꓑꓶꓸ ꓓꓴ ꓕꓲ ꓜꓶꓻ ꓡꓰ ꓕꓲ ꓜꓶꓻ ꓔꓯ ꓢꓯꓸ ꓔꓬ ꓝꓲ ꓐ ꓡ ꓢꓴ ꓕꓱ ꓟ ꓥ ꓟꓲ ꓪꓴ-ꓢ ꓥꓳ꓿ ꓮꓸ ꓠꓬꓲ ꓬꓲ ꓔꓯ ꓟꓽ ꓫꓸ ꓟꓳ ꓟꓽ ꓓ꓿ ꓝꓲ ꓓꓴ ꓕꓳ 17 ꓕꓱ 28 ꓝꓲꓸ ꓗꓪ ꓣꓳ ꓢꓯꓸ ꓔꓬ ꓟ ꓐꓰ ꓡꓴ ꓔꓬ ꓟ ꓐꓰ ꓙꓳ ꓔꓬ ꓟ ꓮꓽ ꓙꓵ ꓬꓲ ꓗꓪ ꓐꓰ ꓥꓳ꓿ ꓔꓯ ꓣꓳ ꓓꓻ ꓣꓳ ꓙꓳ ꓔꓬ ꓟ ꓟꓽ ꓥ꓿ ꓫꓵꓽ ꓤ ꓧꓪ ꓤ ꓐꓴ ꓣꓳ ꓢꓯꓸ ꓔꓬ ꓐ ꓡ ꓟ ꓟꓽ ꓥ꓿ ꓪꓴ-ꓢ ꓢꓯꓼ ꓪ ꓗꓪ ꓐꓰ ꓣꓳ ꓢꓯꓸ ꓔꓬ ꓐ ꓡ꓾ ꓪꓴ-ꓢ ꓗꓪ ꓐꓰ ꓣꓳ ꓢꓯꓸ ꓔꓬ ꓐ ꓡ꓿ ꓢꓯꓸ ꓔꓬ ꓟ ꓐꓰ ꓡꓴ ꓔꓬ ꓟ ꓐꓯˍ ꓟ ꓙꓳ ꓔꓬ ꓟ ꓡꓴ ꓚꓳˍ ꓟ ꓥ ꓟꓲ ꓪꓴ-ꓢ ꓗꓪ ꓐꓰ꓾ ꓢꓯꓸ ꓔꓬ ꓪˍ ꓟ ꓥ ꓟꓲ ꓪꓴ-ꓢ ꓗꓪ ꓐꓰ꓾ ꓙꓳ ꓔꓬ ꓪˍ ꓟ ꓪꓴ-ꓢ ꓗꓪ ꓐꓰ꓾ ꓪꓴ-ꓢ ꓗꓪ ꓐꓰ ꓟꓽ ꓥ ꓟ ꓠꓱꓸ ꓐꓯꓼ ꓟꓽ ꓙꓳ꓿ ꓪꓴ-ꓢ ꓗꓪ ꓐꓰ ꓡꓰ ꓣꓳ ꓢꓯꓸ ꓔꓬ ꓐ ꓡ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓢꓯꓸ ꓔꓬ ꓟ ꓦꓬꓼ ꓠꓬꓲ ꓗꓪ ꓣꓳ ꓮ ꓡꓲ ꓬꓰ ꓔꓬ ꓓꓵꓽ ꓙꓽ ꓠꓬꓲ꓿ ꓣꓳ ꓢꓯꓸ ꓔꓬ ꓟ ꓦꓬꓼ ꓠꓬꓲ ꓗꓪ ꓣꓳ ꓮ ꓡꓲ ꓬꓰ ꓔꓬ꓾ ꓣꓳ ꓮ ꓡꓲ ꓐꓰ ꓬꓰ ꓗꓳꓸ ꓡ꓾ ꓣꓳ ꓮ ꓡꓲ ꓐꓰ ꓪꓴ-ꓢ ꓔꓯ ꓪꓴ-ꓢ ꓠꓲꓹ ꓡꓶꓽ ꓔꓯ ꓛꓳ ꓔꓬ꓾ ꓣꓳ ꓪꓴ-ꓢ ꓠꓲꓹ ꓡꓶꓽ ꓔꓯ ꓟꓽ ꓛꓳ ꓔꓬ꓾ ꓪꓴ-ꓢ ꓔꓯ ꓧꓪ ꓔꓬ ꓟꓽ ꓧꓪ ꓔꓬ꓾ ꓪꓴ-ꓢ ꓔꓯ ꓫꓸ ꓟꓳ ꓟꓽ ꓫꓸ ꓟꓳ꓾ ꓐꓳ ꓟꓳ ꓟꓽ ꓐꓳ ꓟꓳ꓾ ꓣꓳ ꓮ ꓡꓲ ꓐꓯ ꓔꓬ꓿ ꓠꓬꓲꓸ ꓠꓬꓲ ꓕꓱ ꓕꓲ ꓠꓬꓲ ꓗꓪ ꓛꓲ ꓔꓯ ꓓꓵꓽ ꓙꓽ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓕꓲ ꓟꓴ ꓠꓴ ꓕꓲ ꓟꓴ ꓗꓪ ꓔꓬ ꓟ ꓮ ꓡꓲ ꓗꓪ ꓔꓬ ꓢꓴˍ ꓟꓲ ꓥꓳ꓾ ꓪꓴ-ꓢ ꓗꓪ ꓐꓰ ꓣꓳ ꓢꓯꓸ ꓔꓬ ꓪˍ ꓟ ꓑꓶꓸ ꓓꓴ꓾ ꓣꓳ ꓢꓯꓸ ꓔꓬ ꓟ ꓕꓲ ꓝꓲꓸ ꓗꓪ꓾ ꓣꓳ ꓢꓯꓸ ꓔꓬ ꓟ ꓦꓬꓼ ꓠꓬꓲ ꓗꓪ ꓣꓳ ꓮ ꓡꓲ ꓐꓰ ꓗꓳꓸ ꓡ ꓔꓬ ꓣꓳ ꓓꓵꓽ ꓙꓽ ꓠꓬꓲ꓿ ꓣꓳ ꓔꓯ ꓢꓯꓸ ꓔꓬ ꓝꓲˍ ꓟ ꓠꓬ ꓮꓽ ꓝꓲꓸ ꓞꓲ ꓚꓵ ꓚꓵ ꓐꓯ ꓥꓳ ꓐꓯ ꓠꓬ ꓪꓴ-ꓢ ꓔꓯ ꓧꓪ ꓠꓹ ꓟ꓾ ꓪꓴ-ꓢ ꓔꓯ ꓙꓻ ꓡꓯꓽ ꓘꓳ ꓠꓹ ꓟ ꓥꓳ꓿ ꓥ ꓠꓬ ꓟꓽ ꓞꓲ ꓪꓴ-ꓢ ꓟꓲꓽ ꓬꓰ ꓠꓹ ꓟ꓿ ꓣꓳ ꓑ ꓕꓲ ꓗꓪ ꓚꓳ ꓖꓶ ꓥꓳ꓾ ꓶꓼ ꓤ ꓗꓪˍ ꓟꓲ ꓥꓳ꓾ ꓔꓲ ꓠꓶꓽ ꓗꓪˍ ꓟꓲ ꓥꓳ꓾ ꓣꓳ ꓔꓯ ꓢꓯꓸ ꓔꓬ ꓝꓲˍ ꓟ ꓕꓱ ꓟ ꓠꓽ ꓮꓽ ꓝꓲꓸ ꓞꓲ ꓠꓬ ꓪꓴ-ꓢ ꓔꓯ ꓙꓻ ꓡꓯꓽ ꓘꓳ ꓠꓹ ꓟ꓾ ꓚꓵ ꓚꓵ ꓠꓬ ꓪꓴ-ꓢ ꓔꓯ ꓧꓪ ꓠꓹ ꓟ꓾ ꓪꓴ-ꓢ ꓔꓯ ꓦ ꓡꓱ ꓠꓯꓹ ꓟ꓾ ꓪꓴ-ꓢ ꓟꓲꓽ ꓬꓰ ꓠꓹ ꓟ ꓥꓳ ꓐꓯˍ ꓟ ꓥ ꓟꓲ ꓣꓳ ꓕꓽ ꓟꓲ ꓡꓰ ꓝꓲ꓿ ꓮ ꓠꓬꓲ ꓕꓲ ꓘꓶꓽ ꓗꓪ ꓕꓲ ꓜꓶꓻ ꓡꓰ ꓕꓲ ꓜꓶꓻ ꓗꓪ ꓕꓲ ꓜꓶꓻ ꓢꓴ ꓔꓯ ꓢꓯꓸ ꓔꓬ ꓝꓲ ꓢꓴ ꓪꓴ-ꓢ ꓥ ꓠꓬꓲ꓾ ꓣꓳ ꓔꓯ ꓶ ꓢꓯꓸ ꓔꓬ ꓝꓲ ꓢꓴ ꓪꓴ-ꓢ ꓥ ꓠꓬꓲ꓾ ꓣꓳ ꓪꓴ-ꓢ ꓔꓯ ꓫꓸ ꓟꓳ ꓡꓯ꓿ ꓬꓲ ꓪꓴꓸ ꓕꓲ ꓘꓶꓽ ꓠꓬꓲ ꓠꓬꓲ ꓐꓯ ꓥꓳ꓿ ꓠꓬꓲ ꓘꓶꓽ ꓕꓲ ꓘꓶꓽ ꓬꓲ-ꓢ-ꓬ ꓕꓳ 41 ꓕꓱ 10 ꓝꓲ ꓪꓴ-ꓢ ꓡꓰ ꓡꓳꓸ ꓙ ꓔ ꓙ ꓔꓬ ꓡꓳ꓿ ꓮꓽ ꓘꓶꓸ ꓠꓲꓹ ꓘꓪ ꓫꓵꓽ ꓢꓴ ꓐ ꓟꓴꓽ ꓖꓪ ꓧꓳꓽ ꓡ ꓢꓴ ꓥ ꓟꓲ ꓡꓶꓸ ꓑ ꓵ ꓡ ꓟ ꓟꓸ ꓟꓲ ꓗꓪ ꓥ ꓟꓲ ꓬꓲ ꓪꓽ ꓔꓯ ꓕꓱ ꓟ ꓵ ꓟ ꓥꓪ ꓟꓽ ꓐꓯ ꓔ꓿ ꓖꓳ ꓡꓱ ꓥ ꓟꓲ ꓟꓸ ꓟꓲ ꓐꓰ ꓮꓽ ꓗꓶꓸ ꓧꓳꓽ ꓡꓰ ꓟ ꓐꓳ ꓓꓴ ꓥꓪ ꓮꓽ ꓘꓶꓸ ꓠꓲꓹ ꓘꓪ ꓫꓵꓽ ꓡꓰꓳ꓿ ꓕꓱ ꓡꓱ ꓐꓯˍ ꓟ ꓮꓽ ꓢꓳꓸ ꓟꓴꓽ ꓖꓪ ꓗꓪ ꓔꓲ ꓤ ꓐꓯˍ ꓠꓲ ꓣꓳ ꓢꓯꓼ ꓟꓬ ꓗꓳ ꓓꓱ ꓶꓻ ꓟꓬ ꓶꓼ ꓤ ꓫꓱꓹ ꓤ ꓮꓽ ꓙꓵ ꓟꓶˍ ꓟ ꓕꓱ ꓟ ꓠꓬ ꓮ ꓡꓲ ꓐꓯ ꓪꓴ-ꓢ ꓡꓯꓼ ꓫꓴ ꓥꓳ ꓕꓱ ꓡꓱ ꓐꓯˍ ꓟ ꓮ ꓟ ꓖꓶ ꓕꓲ ꓟ ꓚꓵ ꓦ ꓡꓯ ꓝꓮꓲ ꓣꓳ ꓡꓶꓸ ꓑ ꓵˍ ꓟ ꓘꓴꓽ ꓠꓯꓸꓼ ꓗꓪ ꓥ ꓟꓲ ꓣꓳ ꓢꓲ ꓒꓽ ꓠꓬ ꓡꓰ ꓐꓯˍ ꓙꓲˍ ꓟ ꓮ ꓣꓳ ꓡꓳꓸ ꓒ ꓥ ꓡꓳ ꓕꓱ ꓡꓱ ꓐꓯˍ ꓟ ꓟꓸ ꓟꓲ ꓗꓪ ꓬꓯꓼ ꓟ ꓐꓳ ꓓꓽ ꓘꓶꓸ ꓠꓲꓹ ꓗꓪ ꓫꓵꓻ ꓝꓲ ꓥꓪ ꓕꓱ ꓡꓱ ꓕꓲ ꓧꓪꓹ ꓕꓱ ꓡꓱ ꓐꓯˍ ꓟ ꓥꓳ꓿ ꓖꓳ ꓟ ꓐꓳ ꓓꓽ ꓪꓴ-ꓢ ꓡꓰ ꓣꓳ ꓔꓯ ꓔ ꓙ ꓬꓲ ꓙ ꓔꓬ ꓡꓳ꓿ ꓪꓴ-ꓢ ꓔꓯ ꓫꓸ ꓟꓳ꓿ ꓬꓲ-ꓢ-ꓬ ꓕꓳ 41 ꓕꓱ 10 ꓝꓲꓸ ꓗꓪ ꓢꓴ ꓐꓯˍ ꓟ ꓡꓰ ꓬꓲ-ꓢꓷ-ꓡꓰ ꓐꓴ ꓔꓯ ꓪꓴ-ꓢ ꓡꓰ ꓮ ꓡꓲ ꓐꓯˍ ꓥ ꓐꓯ ꓠꓬ ꓥꓪ ꓠꓬ ꓠꓴ ꓪꓽ ꓐꓰ ꓔꓬ ꓠꓬꓲ ꓕꓽ ꓙꓳ꓿ ꓥꓪ ꓠꓽ ꓠꓴ ꓪꓽ ꓪꓴ-ꓢ ꓥꓳ꓿ ꓠꓬꓲꓸ ꓠꓬꓲ ꓬꓲ-ꓢꓷ-ꓡꓰ ꓐꓴ ꓪꓴ-ꓢ ꓥꓳ꓿ ꓣꓳ ꓐꓶꓽ ꓞꓳ ꓐꓴ ꓣꓳ ꓪꓴ-ꓢ ꓥ ꓟꓲ ꓥ ꓟꓽ ꓥ꓿ ꓥ ꓡꓳ꓿ ꓬꓲ-ꓢꓷ-ꓡꓰ ꓐꓴ ꓪꓴ-ꓢ ꓠꓬꓲꓸ ꓠꓬꓲ ꓣꓳ ꓪꓴ-ꓢ꓿ ꓮ ꓠꓬꓲ ꓬꓲ ꓪꓽ ꓠꓯꓸ ꓕꓽ ꓙꓳ ꓐꓯ ꓟ ꓫꓵꓽ ꓐꓯ ꓐꓯ ꓠꓬ ꓖꓳ ꓗꓪ ꓚꓳ ꓐꓳ ꓵ ꓠꓬꓲ ꓕꓯ ꓢꓯꓼ ꓧꓳꓽ ꓖꓶ ꓢꓲ ꓬꓲꓻ ꓙ ꓡꓳ ꓕꓱ ꓡꓱ ꓐꓯˍ ꓟ꓿ ꓠꓴ ꓪꓽ ꓠꓯꓸ ꓢꓯꓼ ꓧꓳꓽ ꓖꓶˍ ꓥꓳ꓿ ꓬꓲꓻ ꓐ ꓡ ꓟ ꓙꓲ ꓐ ꓡ ꓟ ꓮꓽ ꓙꓵ ꓢꓯꓼ ꓪꓽ ꓟꓶˍ ꓟ ꓮꓽ ꓙꓵ ꓦ ꓢꓯꓼ ꓪꓽ ꓟꓶˍ ꓟ ꓮꓽ ꓙꓵ ꓪꓴ-ꓢ ꓗꓪ ꓐꓰ ꓥꓳ꓿ ꓔꓯ ꓟꓽ ꓞꓲ ꓠꓴ ꓪꓽ ꓠꓯꓸ ꓢꓯꓼ ꓧꓳꓽ ꓖꓶ ꓢꓲ ꓠꓬꓲ ꓖꓳ ꓗꓪ ꓕꓱ ꓡꓱ ꓐꓯˍ ꓡꓳꓸ ꓙ ꓔ ꓙ ꓔꓬ ꓥꓳ꓿ ꓓꓵꓽ ꓙꓽ ꓠꓬꓲ ꓮꓽ ꓢꓳꓸ ꓣꓳ ꓔꓯ ꓢꓯꓸ ꓔꓬ ꓟ ꓗꓪ ꓣꓳ ꓔꓯ ꓢꓯꓸ ꓔꓬ ꓝꓲ꓾ ꓠꓬꓲ ꓟ ꓕꓲ ꓟ ꓢꓯꓸ ꓔꓬ ꓟ ꓗꓪ ꓣꓳ ꓔꓯ ꓡꓳꓸ ꓙ ꓝꓲ꓿ ꓮ ꓠꓬꓲ ꓣꓳ ꓔꓯ ꓡꓳꓸ ꓙ ꓔ ꓙ ꓟ ꓗꓪ ꓐꓰ ꓣꓳ ꓬꓰ ꓐ ꓡ ꓟ ꓮꓽ ꓙꓵ ꓥ ꓟꓲ ꓪꓴ-ꓢ ꓗꓪ ꓐꓰ ꓥꓳ꓿ ꓣꓳ ꓬꓰ ꓐ ꓡ ꓟ ꓮꓽ ꓙꓵ ꓪꓴ-ꓢ ꓢꓯꓼ ꓪꓽ ꓧꓳꓽ ꓖꓶˍ ꓟ ꓗꓪ ꓐꓰ ꓥꓳ꓿ ꓮ ꓡꓲ ꓠꓬꓲ ꓟꓴꓽ ꓖꓪ ꓓꓳ 23 ꓕꓱ 1 ꓝꓲꓸ ꓗꓪ ꓠꓬ ꓬꓲ ꓪꓽ ꓧꓪꓽ ꓠꓬ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥꓳ꓿ ꓥꓪ ꓠꓬ ꓮꓸ ꓫꓵ ꓗꓪ ꓥ ꓟꓲ ꓟꓽ ꓡꓳꓼ ꓟꓽ ꓗꓷ ꓡꓰ꓿ ꓮ ꓠꓬꓲ ꓣꓳ ꓬꓰ ꓬꓰˍ ꓟ ꓟꓲꓽ ꓮꓽ ꓙꓵ ꓗꓪ ꓪꓴ-ꓢ ꓢꓯꓼ ꓪꓽ ꓧꓳꓽ ꓖꓶˍ ꓟ ꓗꓪ ꓐꓰ ꓣꓳ ꓬꓰ ꓐ ꓡ꓿ ꓕꓽ ꓞꓲꓸ ꓕꓽ ꓙꓳ ꓥꓳ ꓠꓲꓹ ꓟ ꓕꓽ ꓫꓸ ꓕꓲ ꓗꓪ ꓕꓲ ꓐꓯˍ ꓟ ꓥ꓿ ꓥꓪ ꓠꓬ ꓠꓴ ꓪꓽ ꓐꓰ ꓔꓬ ꓡꓳ ꓕꓽ ꓙꓳ ꓟ꓿ ꓥꓪ ꓠꓽ ꓠꓴ ꓪꓽ ꓪꓴ-ꓢ ꓥꓳ ꓕꓲ ꓐꓰ꓿ ꓮ ꓠꓬꓲ ꓣꓳ ꓪꓴ-ꓢ ꓠꓬ ꓣꓳ ꓐꓰ ꓔꓬ꓿ ꓣꓳ ꓮꓸ ꓫꓵ ꓬꓰˍ ꓟ ꓮꓽ ꓙꓵ ꓗꓪ ꓥ ꓟꓲ ꓪꓴ-ꓢ ꓣꓳ ꓔꓯ ꓙ ꓖꓴ ꓧꓳꓽ ꓖꓶ ꓔꓬ꓿ ꓪꓴ-ꓢ ꓣꓳ ꓔꓯ ꓢꓯꓼ ꓪꓽ ꓖꓶˍ ꓥ꓿ ꓮ ꓡꓲ ꓠꓬꓲ ꓮꓸ ꓫꓵ ꓗꓪ ꓥ ꓟꓲ ꓟꓽ ꓡꓳꓼ ꓟꓽ ꓗꓷ ꓡꓰ ꓕꓲ ꓐꓯˍ ꓟ ꓫꓵꓽ ꓕꓽ ꓧꓪ ꓤ ꓐꓴ꓿ ꓠꓬꓲꓸ ꓠꓬꓲ ꓣꓳ ꓐꓶꓽ ꓟꓴꓽ ꓗꓪ ꓐꓯ ꓡꓰ ꓐꓯ꓾ ꓣꓳ ꓕꓯ ꓟꓴꓽ ꓗꓪ ꓐꓯ ꓡꓰ ꓐꓯ꓾ ꓕꓲ ꓟꓴꓽ ꓡꓰ ꓕꓲ ꓟꓴꓽ ꓗꓪ ꓑꓲ ꓢꓴ ꓣꓳ ꓓꓵꓽ ꓙꓽ ꓠꓬꓲ ꓮ ꓒꓵꓽ ꓮ ꓑ ꓮ ꓑ ꓮ ꓬꓽ ꓣꓳ ꓮ ꓐꓽ ꓟ ꓡꓰ ꓐꓯ ꓠꓯ ꓦꓯ ꓟꓽ ꓣꓱꓽ ꓠꓬꓲꓸ ꓫꓵꓽ ꓣꓳ ꓣꓱꓽ ꓪ ꓥ ꓫꓵꓽ ꓤ ꓧꓪ ꓤ ꓐꓴ꓿ ꓜꓽ ꓟ ꓓꓳꓽ ꓟ ꓐꓯ ꓥꓳ ꓐꓯ ꓠꓬ ꓐꓯ ꓟꓽ ꓛꓵ꓿ ꓮ ꓟꓬ ꓫꓵꓽ ꓮ ꓟꓬ ꓞꓲ ꓙꓲꓽ ꓣꓳ ꓜꓽ ꓗꓷ ꓡꓰ ꓟꓽ ꓢꓷꓸ ꓟꓽ ꓥ꓿ ꓪꓴ-ꓢ ꓡꓰ ꓣꓳ ꓔꓯ ꓬꓰ ꓐ ꓡ ꓝꓲˍ ꓟ ꓢꓯꓼ ꓪꓽ ꓮꓽ ꓙꓵ ꓬꓲ ꓡꓰ ꓖꓶˍ ꓟ ꓑꓶꓸ ꓓꓴ ꓮ ꓣꓳ ꓡꓳꓸ ꓒ ꓡꓰ ꓐꓰ ꓣꓳ ꓔꓯ ꓡꓳꓸ ꓙ ꓔꓬ ꓟ ꓑꓶꓸ ꓓꓴ ꓥ ꓡꓳ꓿ ꓫꓵꓽ ꓤ ꓧꓪ ꓤ ꓐꓴ꓿ ꓮ ꓠꓬ ꓟꓴꓽ ꓖꓪ ꓓꓳ 124 ꓕꓱ 8 ꓝꓲꓸ ꓗꓪ ꓣꓳ ꓔꓯ ꓬꓰ ꓙ ꓢꓴ ꓠꓬ ꓟꓴꓽ ꓗꓪ ꓟꓲ ꓠꓯ ꓚꓰꓼ ꓢꓴ ꓬꓲ ꓧꓪꓽ ꓥꓳ꓿ ꓳ ꓕꓱ ꓫꓬꓹ ꓫꓬꓹ ꓐꓯˍ ꓟ ꓠꓴ ꓔꓯ ꓥꓪ ꓔꓯ ꓣꓳ ꓮꓽ ꓙꓵ ꓔꓯ ꓬꓰ ꓐ ꓡ ꓝꓲˍ ꓟ ꓡꓳꓸ ꓙ ꓢꓴ ꓕꓱ ꓟ ꓠꓬ ꓟꓴꓽ ꓗꓪ ꓟꓲ ꓠꓯ ꓚꓰꓼ ꓢꓴ ꓬꓲ ꓧꓪꓽ ꓪꓴ-ꓢ ꓥ꓿ ꓪꓴ-ꓢ ꓡꓰ ꓣꓳ ꓔꓯ ꓡꓳꓸ ꓙ ꓔ ꓙ ꓟ ꓗꓪ ꓐꓰ ꓣꓳ ꓮ ꓡꓲ ꓗꓪ ꓙꓰ ꓥ ꓟꓲ ꓮ ꓡꓲ ꓗꓪ ꓙꓰ ꓢꓲ ꓣꓳ ꓒꓴ ꓧꓪ ꓡ ꓐꓯˍ ꓟꓲ ꓟꓯꓻ ꓐ ꓬꓲ ꓫꓵꓽ ꓬꓲ ꓙꓰ ꓟꓲꓽ ꓬꓰ ꓡꓳꓸ ꓬꓰ ꓮꓽ ꓚꓵ ꓗꓪ ꓪꓴ-ꓢ ꓣꓳ ꓐꓰ ꓔꓬ ꓢꓲ ꓠꓬꓲ ꓢꓯꓼ ꓪꓽ ꓙꓳ ꓙꓳ ꓐꓰ ꓬꓰ ꓐ ꓡ ꓟ ꓑꓶꓸ ꓓꓴ ꓣꓳ ꓪꓴ-ꓢ ꓔꓯ ꓫꓸ ꓟꓳ ꓡꓯ ꓐꓰ ꓕꓱ ꓡꓰ ꓪꓴꓸ ꓡꓯꓽ ꓘꓳ ꓠꓲꓹ ꓫꓸ ꓟ ꓥꓳ꓿ ꓫꓸ ꓟꓳ ꓑꓯꓼ ꓗꓪ ꓥ ꓟꓲ ꓣꓳ ꓮꓽ ꓟꓬꓹ ꓪꓴ-ꓢ ꓐꓯ ꓘꓶ ꓫꓸ ꓟꓳ ꓟ ꓔꓯ ꓟꓳ ꓑ ꓙꓽ ꓗꓷꓳ꓿ ꓖꓳ ꓡꓱ ꓥ ꓟꓲ ꓠꓲꓹ ꓘꓪ ꓟꓽ ꓫꓵ ꓡꓯꓼ ꓫꓵ ꓪꓴ-ꓢ ꓔꓯ ꓫꓸ ꓟꓳ ꓓꓴ ꓬꓰ ꓡꓯ ꓐꓯ ꓠꓴ ꓟ ꓟꓴ ꓖꓪ ꓓꓴ 121 ꓕꓱ ꓥ 5 ꓝꓲꓸ 7 ꓝꓲꓸ ꓬꓰ-ꓧꓳ-ꓧꓪ ꓠꓬ ꓠꓴ ꓔꓯ ꓔ ꓙ ꓢꓴ ꓥꓳ꓿ ꓠꓴ ꓔꓯ ꓡꓳꓸ ꓙ ꓠꓹ ꓟ ꓠꓴ ꓡꓯꓼ ꓙ ꓗꓪ ꓔꓬ ꓡꓳ꓿ ꓥꓶˍ ꓟ ꓮꓽ ꓙꓵ ꓗꓪ ꓐꓰ ꓬꓲ ꓬꓰ-ꓧꓳ-ꓧꓪ ꓡꓰ ꓔ ꓙ ꓥꓳ꓿ ꓠꓴ ꓢꓯꓼ ꓟꓬ ꓔꓯ ꓬꓲ ꓡꓰ ꓫ ꓙ ꓥꓳ꓿ ꓮ ꓟꓶ ꓗꓪ ꓐꓰ ꓮ ꓕꓯˍ ꓟꓲ ꓠꓴ ꓓꓴꓽ ꓓꓴꓽ ꓓꓴ ꓓꓴ ꓬꓰˍ ꓟ ꓗꓪ ꓔ ꓙ ꓥꓳ꓿ ꓮ ꓕꓯ ꓠꓬꓲꓸ ꓠꓬꓲ ꓣꓳ ꓪꓴ-ꓢ ꓦ ꓡꓱ ꓢꓴ ꓥꓳ꓾ ꓬꓲ ꓤ ꓬꓲ ꓠꓱ ꓥꓳ꓿ ꓣꓳ ꓠꓬ ꓟꓲ ꓠꓯ ꓗꓪ ꓔꓬ ꓢꓴ ꓥ ꓟ ꓑꓶꓸ ꓓꓴ ꓠꓬꓲ ꓓꓵꓽ ꓓꓴ ꓢꓴ ꓡꓰ ꓐꓰ ꓥꓳ꓿ ꓣꓱꓽ ꓤ ꓡꓰ ꓐꓰ ꓥꓳ꓿ ꓮ ꓠꓬꓲ ꓣꓳ ꓓꓴꓽ ꓓꓴˍ ꓟ ꓗꓪ ꓣꓳ ꓫꓱꓽ ꓚꓱꓹ ꓮꓽ ꓚꓵ ꓗꓪ ꓥ ꓟꓲ ꓪꓴ-ꓢ ꓠꓬ ꓣꓳ ꓔꓯ ꓮ ꓕꓯˍ ꓟꓲ ꓔ ꓙ ꓬꓲꓼ ꓙ ꓡꓳ꓾ ꓡꓳꓸ ꓙ ꓡꓳ꓾ ꓣꓳ ꓡꓯꓼ ꓙ ꓗꓪ ꓔꓬ ꓡꓳ꓿ ꓐꓯ ꓠꓲꓹ ꓫꓵˍ ꓟ ꓣꓳ ꓐꓰ ꓔꓬ ꓡꓳ ꓥ꓿ ꓣꓳ ꓒ ꓕꓲ ꓗꓪ ꓔꓬ ꓡꓳ ꓐꓯ ꓡꓰ ꓐꓯ ꓣꓳ ꓐꓰ ꓕꓲ ꓡꓬ ꓔꓬ ꓟ ꓑꓶꓸ ꓓꓴ ꓣꓳ ꓫꓱꓽ ꓐ ꓡ ꓥ꓾ ꓣꓳ ꓬꓰ ꓐ ꓡ ꓥ꓿ ꓟꓳꓸ ꓓꓳ ꓢꓯꓼ ꓜꓶꓽ ꓬꓲ ꓫꓵꓽ ꓬꓲ ꓙꓰ ꓗꓪ ꓟꓸ ꓒ ꓢ-ꓟꓴ-ꓬꓲ ꓠꓬ ꓕꓯˍ ꓟꓲ ꓢꓯꓼ ꓖꓶˍ ꓡ ꓦꓴ ꓦꓴ ꓬꓲ ꓫꓵꓽ ꓬꓲ ꓙꓰ ꓗꓪ ꓮ ꓡꓲ ꓠꓬꓲ ꓣꓳ ꓟꓳꓸ ꓓꓳ ꓢꓯꓼ ꓜꓶꓽˍ ꓟ ꓡꓳꓼ ꓫꓵˍ ꓟ ꓬꓲ ꓫꓵꓽ ꓬꓲ ꓙꓰ ꓮꓽ ꓙꓵ ꓗꓪ ꓥ ꓟꓲ ꓓꓵꓽ ꓙꓽ ꓠꓬꓲ ꓕꓲ ꓧꓪꓹ ꓡꓰ ꓧꓪ ꓙꓲ ꓣꓳ ꓟꓬ ꓑꓬ ꓓꓴ ꓔꓳꓹ ꓜꓳꓽˍ꓿ ꓖꓳ ꓡꓱ ꓥ ꓟꓲ ꓪꓴ-ꓢ ꓣꓳ ꓐꓰ ꓔꓬ ꓟ ꓑꓶꓸ ꓓꓴ ꓫꓵꓽ ꓤ ꓧꓪ ꓤ ꓐꓴ ꓗꓴꓸ ꓙꓰ ꓐ ꓡ ꓡꓳ꓿ ꓮ ꓟꓯ꓿ ꓗꓴꓸ ꓙꓰ ꓐ ꓡ ꓡꓳ꓿ ꓥ ꓟ ꓥ꓿ ꓪꓴ-ꓢ ꓣꓳ ꓐꓰ ꓔꓬ ꓟ ꓑꓶꓸ ꓓꓴ ꓥꓳ ꓫꓵꓽ ꓥꓶˍ ꓟ ꓮꓽ ꓙꓵ ꓗꓪ ꓐꓰ ꓣꓳ ꓔꓯ ꓚꓬꓴ ꓙ ꓔꓬ ꓕꓲ ꓝꓮꓲ ꓟ ꓝꓲ ꓣꓳ ꓢꓯꓼ ꓟꓬ ꓠꓯ ꓚꓬꓴ ꓙ ꓔꓬ ꓥ꓿ ꓗꓳ ꓡ ꓟ ꓗꓪ ꓥꓪ ꓠꓬꓲ ꓤ ꓔꓲ ꓥ ꓟꓲ ꓖꓳ ꓡꓱ ꓗꓷ ꓡꓰꓳ꓿ ꓡꓳ ꓘꓶꓽ ꓗꓪ ꓐꓰ ꓡꓱꓸ ꓙꓰ ꓖꓳ ꓡꓱ ꓥ ꓟꓲ ꓢꓯꓼ ꓟꓬ ꓔꓯ ꓮ ꓡꓲ ꓟꓽ ꓗꓷ ꓬꓲ ꓝꓲ ꓔꓯ ꓠꓴ ꓢꓯꓼ ꓟꓬ ꓔꓯ ꓔ ꓙ ꓬꓲ ꓙ ꓥꓳ ꓐꓯˍ ꓟ ꓫꓬꓼ ꓧꓪ ꓤ ꓐꓴ ꓕꓱ ꓟ ꓥꓳ꓿ ꓣꓳ ꓕꓲ ꓜꓴ ꓟ ꓗꓷ ꓓꓵꓽ ꓙ ꓠꓬꓲ ꓡꓳꓹ ꓟꓴ ꓕꓲ ꓘꓶꓽ ꓐꓯ ꓠꓲ ꓮꓸ ꓚꓱꓹ ꓮ ꓡ ꓤ ꓕꓱ ꓡꓱ ꓗꓷ ꓫꓵꓽ ꓡꓰ ꓙꓳ ꓐꓯ ꓙꓳ ꓒꓲꓽ ꓮ ꓟꓶ ꓮ ꓟꓶ ꓔꓯ ꓐꓯ ꓗꓷ ꓣꓳ ꓟ ꓐꓱ ꓫꓵꓽ ꓤ ꓖꓳ ꓫꓵꓽ ꓗꓪ ꓐꓰ ꓚꓬꓴ ꓓꓳ ꓡ ꓟ ꓐꓯ ꓡꓰ ꓐꓯ ꓖꓴ ꓟꓽ ꓓ ꓥꓪ ꓚꓲ ꓛꓬ ꓗꓷ ꓔꓳꓹ ꓜꓳ꓿ ꓕꓱ ꓟ ꓠꓬ ꓪꓴ-ꓢ ꓣꓳ ꓔꓯ ꓡꓳ ꓙ ꓟꓽ ꓑꓶꓸ ꓓꓴ ꓥꓳ꓿ ꓣꓳ ꓢꓯꓼ ꓟꓬ ꓔꓯ ꓫꓬꓼ ꓙ ꓗꓽ ꓙ ꓟꓽ ꓑꓶꓸ ꓓꓴ ꓥ꓿ ꓮ ꓡꓲ ꓐꓹ ꓐ ꓪꓴ-ꓢ ꓔꓯ ꓟꓽ ꓫꓸ ꓟꓳ ꓟꓽ ꓓ꓿ ꓠꓴ ꓮ ꓡꓲ ꓕꓲ ꓗꓴꓸ ꓗꓪ ꓮ ꓡꓲ ꓕꓲ ꓖ ꓗꓪ ꓫꓵꓽ ꓤ ꓧꓪ ꓤ ꓐꓴ ꓮ ꓡꓲ ꓕꓲ ꓟꓴꓽ ꓗꓪ ꓔꓬ ꓟꓽ ꓐꓯ ꓟꓽ ꓥ꓿ ꓥꓳ ꓐꓶꓽ ꓟꓴꓽ ꓗꓪ ꓔꓬ ꓟꓽ ꓐꓯ꓿ ꓠꓴ ꓮ ꓡꓲ ꓕꓲ ꓗꓴꓸ ꓗꓪ ꓬꓲ ꓗꓴꓸ ꓗꓪ ꓔꓬ ꓡꓰ ꓔꓬ ꓮ ꓡꓲ ꓗꓪ ꓔꓬ ꓡꓰ ꓔꓬ ꓠꓴ ꓠꓯꓸ ꓪꓴ-ꓢ ꓡꓳꓸ ꓟꓳˍ ꓪꓴ-ꓢ ꓔ ꓙ ꓬꓲꓼ ꓙ ꓔꓬ꓿ ꓮ ꓡꓲ ꓠꓬꓲ ꓣꓳ ꓮꓽ ꓙꓵ ꓢꓴ ꓠꓬ ꓡꓲ ꓪꓽ ꓪꓴ-ꓢ ꓔꓯ ꓫꓸ ꓟꓳ ꓟ ꓪꓴ-ꓢ ꓠꓴ ꓗꓪ ꓐꓰ ꓥꓪ ꓢꓯꓸ ꓔꓬ ꓐ ꓡ ꓥ꓿ ꓕꓲ ꓕꓲ ꓐꓯ ꓪ ꓟ ꓫꓵꓽ ꓤ ꓧꓪ ꓤ ꓐꓴ ꓮ ꓟ ꓠꓬꓲ ꓘꓶꓽ ꓕꓲ ꓘꓶꓽ ꓠꓬꓲ ꓐꓯ ꓠꓬꓲ ꓢ ꓘꓶꓽ ꓕꓲ ꓘꓶꓽ ꓢꓯꓸ ꓔꓬ ꓡꓴ ꓔꓬ ꓢꓴ ꓮꓽ ꓙꓵ ꓔꓯ ꓜꓽ ꓓꓴ ꓖꓶ ꓢꓴ ꓥ ꓬꓲꓻ ꓧꓪ ꓪꓴ-ꓢ ꓠꓬ꓿ ꓮ ꓟꓯ꓿ ꓟꓴꓽ ꓖꓪ ꓓꓴ 145 ꓕꓱ 15 ꓝꓲꓸ ꓐꓰ 16 ꓝꓲꓸ ꓗꓪ꓾ ꓟꓴꓽ ꓖꓪ ꓓꓴ 145 ꓚꓱꓹ ꓐꓯ ꓢꓴ ꓙꓳˍ ꓥ꓿ 15 ꓝꓲꓸ 6 ꓗꓪ ꓢꓯꓸ ꓔꓬ ꓡꓴ ꓔꓬ ꓢꓴ ꓮꓽ ꓙꓵ ꓠꓴ ꓔꓯ ꓥꓳ ꓡꓳꓸ ꓔꓬ ꓠꓬꓲ ꓬꓲ ꓝꓲꓸ ꓛꓲˍ ꓕꓯ ꓠꓴ ꓬꓲ ꓪꓽ ꓔꓯ ꓜꓽ ꓓꓴ ꓖꓶˍ ꓡꓳ꓿ ꓮ ꓠꓯ ꓠꓬꓲꓸ ꓠꓬꓲ ꓣꓳ ꓧꓪ ꓤ ꓧꓪ ꓓꓴ ꓬꓲ ꓫꓵꓽ ꓬꓲ ꓙꓰ ꓜꓽ ꓓꓴ ꓓꓳ ꓓꓴ ꓬꓰˍ ꓕꓯ ꓟꓲꓽ ꓬꓰ ꓡꓳꓸ ꓬꓰ ꓬꓰˍ ꓕꓯ ꓣꓳ ꓮꓽ ꓟ ꓔꓯ ꓧꓶꓸ ꓕꓯ ꓪꓽ ꓘꓴˍ꓿ ꓪꓴ-ꓢ ꓔꓯ ꓪꓽ ꓘꓴˍ ꓟꓽ ꓘꓴˍ꓾ ꓪꓽ ꓘꓴˍ ꓡꓳ꓿ ꓬꓲ ꓔ ꓕꓯ ꓪꓽ ꓘꓴˍ ꓡꓳ꓿ ꓔꓴ ꓡ ꓕꓯ ꓪꓽ ꓘꓴˍ ꓡꓳ꓿ ꓟꓲꓽ ꓬꓰ ꓓꓴ ꓬꓰˍ ꓕꓯ ꓪꓽ ꓘꓴˍ ꓡꓳ꓿ ꓢ ꓘꓰ ꓜꓲꓽ ꓓꓴ ꓬꓰˍ ꓕꓯ ꓪꓽ ꓘꓴˍ ꓡꓳ꓿ ꓮꓸ ꓫꓵ ꓑꓶꓸ ꓓꓴ ꓠꓴ ꓥꓪ ꓕꓲ ꓣꓳ ꓡꓰ ꓕꓲ ꓣꓳ ꓠꓬ ꓪꓴ-ꓢ ꓡꓰ ꓬꓰ ꓙ ꓠꓹ ꓟ ꓔ ꓙ ꓠꓹ ꓟ ꓪꓴ-ꓢ ꓣꓳ ꓐꓰ ꓔꓬ ꓠꓹ ꓟ ꓬꓲ ꓔꓯ ꓥꓳ ꓡꓳꓸ ꓢꓲ ꓠꓬꓲ ꓣꓳ ꓪꓽ ꓘꓴˍ ꓟ ꓥ ꓟꓽ ꓥ꓿ ꓥ ꓡꓳ꓿ ꓫꓵꓽ ꓤ ꓧꓪ ꓤ ꓐꓴ ꓮ ꓡꓲ ꓠꓬꓲ ꓬꓲ ꓔꓯ ꓥꓳ ꓡꓳꓸ ꓢꓲ ꓶꓼ ꓓꓰꓽ ꓪꓽ ꓘꓴ ꓢꓴ ꓐꓯ ꓡꓰ ꓐꓯ ꓬꓲ ꓔꓯ ꓥꓳ ꓡꓳꓸ ꓢꓴ ꓔꓯ ꓠꓬ ꓕꓱ ꓡꓱ ꓐꓯˍ ꓟ ꓬꓲ ꓝꓲꓸ ꓛꓲˍ ꓕꓯ ꓕꓱ ꓠꓴ ꓬꓲ ꓪꓽ ꓔꓯ ꓜꓽ ꓓꓴ ꓖꓶˍ ꓡꓳ꓿ ꓬꓲ ꓝꓲꓸ ꓛꓲˍ ꓕꓯ ꓜꓽ ꓪ ꓓꓳ ꓪˍ ꓡꓳ꓿ ꓫꓵꓽ ꓤ ꓧꓪ ꓤ ꓐꓴ ꓥ ꓟꓽ ꓥ꓿ ꓟꓲ ꓠꓯ ꓗꓪ ꓟꓽ ꓝꓲꓸ ꓫꓵꓸ ꓝꓲꓸ ꓔꓶ ꓝꓲꓸ ꓐꓯ ꓡꓯ ꓕꓱ ꓔꓱꓹ ꓐꓯ ꓥꓳ ꓐꓯ ꓠꓬ ꓕꓲ ꓫꓵꓽ ꓙꓳ ꓟꓽ ꓙꓳ꓿ ꓙꓳˍ ꓡꓳ꓿ ꓪꓴ-ꓢ ꓣꓳ ꓔꓯ ꓬꓲ ꓝꓲꓸ ꓔꓯ ꓛꓳ ꓢꓲ ꓣꓳ ꓔꓯ ꓖꓶˍ ꓥ ꓕꓲ ꓐꓱ ꓫꓵꓽ ꓧꓪ ꓤ ꓐꓴ꓿ ꓔꓯ ꓧꓪ ꓔꓯ ꓧꓪ ꓣꓳ ꓒꓴ ꓧꓪ ꓬꓲ ꓫꓵꓽ ꓬꓲ ꓙꓰ ꓮꓽ ꓟꓯꓸ ꓐꓹ ꓬꓰ ꓟꓲꓽ ꓬꓰ ꓬꓲ ꓫꓵꓽ ꓬꓲ ꓙꓰ ꓬꓰ ꓔꓯ ꓒꓴ ꓟꓽ ꓪ ꓕꓯ ꓣꓳ ꓔꓯ ꓧꓪ ꓔꓯ ꓧꓪ ꓡꓰ ꓗꓹ ꓠꓲꓹ ꓟ ꓘꓶꓸ ꓣꓳˍ꓿ ꓮ ꓠꓯ ꓥꓪ ꓮꓸ ꓫꓵ ꓪꓴ-ꓢ ꓮꓸ ꓫꓵ ꓤ ꓢ ꓥꓪ ꓚꓲ ꓛꓬ ꓖꓶ ꓖꓳ ꓡꓱ ꓠꓲꓹ ꓟ ꓞꓲꓸˍ ꓟ ꓓꓴꓽ ꓙꓽ ꓟꓬꓽ ꓟ ꓙꓳˍ꓿ ꓫꓵꓽ ꓤ ꓧꓪ ꓤ ꓐꓴ꓿ ꓖꓳ ꓡꓱ ꓥ ꓟꓲ ꓔꓲ ꓗꓪ ꓐꓯˍ ꓟ ꓡꓰ ꓐꓰ ꓕꓲ ꓡꓰ ꓬꓲ ꓝꓲꓸ ꓛꓵꓽˍ ꓕꓯ ꓮꓸ ꓟꓸ ꓒꓳꓹ ꓬꓳ ꓘꓳ ꓞꓳ ꓗꓪ ꓐꓰ ꓖꓳ ꓡꓱ ꓥꓳ꓾ ꓫꓱꓹ ꓤ ꓢꓴ ꓖꓳ ꓡꓱ ꓥꓳ꓾ ꓥ ꓟꓽ ꓥ ꓫꓵꓽ ꓤ ꓧꓪ ꓤ ꓐꓴ ꓓꓴꓽ ꓙ ꓠꓬꓲ ꓟꓽ ꓘꓳ-ꓪꓲ ꓑꓶꓸ ꓓꓴ ꓫꓸ ꓕꓲ ꓟꓽ ꓧꓳ ꓮ ꓡꓲ ꓟꓽ ꓬꓰ ꓜꓽ ꓓꓴ ꓟꓽ ꓙꓳ ꓟꓲꓽ ꓬꓰ ꓟꓽ ꓙꓳ ꓦꓲ ꓗꓷ ꓦꓲ ꓗꓪ ꓥꓪ ꓒꓴꓽ ꓟꓲ ꓟꓽ ꓙꓳ ꓮ ꓕꓯ ꓬꓲ ꓝꓲꓸ ꓛꓵꓽˍ ꓕꓯ ꓫꓱꓹ ꓤ ꓟ ꓠꓬꓲꓸ ꓠꓬꓲ ꓣꓳ ꓘꓳ ꓞꓳ ꓡꓰ ꓘꓳ ꓣꓴ ꓟꓽ ꓘꓳ ꓣꓴ ꓟꓶˍ ꓘꓳ ꓣꓴ ꓟꓶˍ ꓥ꓿ ꓪꓴ-ꓢ ꓔꓯ ꓐꓳ ꓟꓳ ꓫꓸ ꓟꓳ ꓫꓱꓹ ꓤ ꓡ ꓢꓴ ꓔꓯ ꓥ ꓟꓲ ꓮꓽ ꓘꓶꓸ ꓐꓳ ꓟꓳ ꓫꓸ ꓟꓳ ꓔꓯ ꓮ ꓡꓲ ꓔꓯ ꓔꓯ ꓕꓲ ꓟ ꓠꓴ ꓡꓯꓼ ꓒꓯꓹ ꓒꓵꓽ ꓢꓲ ꓢꓯꓸ ꓔꓬ ꓢꓲ ꓢꓯꓸ ꓔꓬ ꓡꓳ ꓫꓵꓽ ꓮꓽ ꓙꓵ ꓔꓯ ꓐꓳ ꓡꓰ ꓝꓲˍ ꓡꓳ꓿ ꓮ ꓠꓯ ꓕꓲ ꓗꓪ ꓬꓲ ꓢꓯꓼ ꓟꓽ ꓔꓶ ꓦ ꓐꓳ ꓐꓳ ꓡꓰ ꓝꓲˍ ꓐꓯ ꓐꓳ ꓡꓰ ꓝꓲˍ ꓡꓰ ꓐꓯ ꓥ꓿ ꓬꓲ ꓢꓯꓼ ꓠꓬ ꓟꓽ ꓔꓶ ꓦ꓿ ꓮ ꓡꓲ ꓠꓬꓲ ꓤ ꓐꓳ ꓓꓳ ꓐꓳˍ ꓟ ꓫꓵꓽ ꓤ ꓧꓪ ꓤ ꓐꓳ ꓥ ꓠꓬꓲ ꓣꓳ ꓐꓳ ꓡ ꓟ ꓙꓳ ꓡ ꓟ ꓮꓽ ꓙꓵ ꓥ ꓟꓲ ꓪꓴ-ꓢ ꓗꓪ ꓐꓰ ꓥ꓿ ꓣꓳ ꓗꓪ ꓐꓰ ꓢꓯꓼ ꓕꓴ ꓐ ꓡ ꓟ ꓟꓽ ꓥ꓿ ꓢꓯꓼ ꓠꓽ ꓣꓳ ꓢꓯꓼ ꓕꓴˍ ꓥꓳ ꓥ꓿ ꓖꓳ ꓡꓱ ꓥ ꓟꓲ ꓣꓳ ꓢꓯꓼ ꓕꓴ ꓐ ꓡ ꓠꓹ ꓟ ꓣꓳ ꓔꓯ ꓢꓯꓼ ꓪꓽ ꓖꓶ ꓠꓻ ꓤ ꓒꓬꓽ ꓤ ꓙꓳˍ ꓡꓰ ꓓꓻ ꓡꓰ ꓝꓲˍ ꓟ ꓮꓽ ꓙꓵ ꓢꓯꓼ ꓪꓽ ꓖꓶ ꓢꓴ ꓪꓴ-ꓢ ꓥ ꓟ ꓑꓶꓸ ꓓꓴ ꓬꓲ ꓡꓯꓼ ꓒꓯꓹ ꓒꓵꓽ ꓢꓲ ꓐꓯˍ ꓟ ꓠꓬꓲꓸ ꓠꓬꓲ ꓞꓳ ꓞꓲꓽ ꓠꓬ ꓡꓰ ꓬꓰ ꓓꓶꓸ ꓔꓶꓸ ꓔꓴꓽ ꓔ ꓥ꓿ ꓥ ꓟꓽ ꓥ꓿ ꓖꓼ ꓪꓴ-ꓢ ꓠꓽ ꓕꓱ ꓡꓱ ꓟꓽ ꓐꓯ ꓒꓵꓽ ꓔ ꓡꓳ ꓐꓯ ꓮ ꓡꓲ ꓕꓲ ꓕꓲ-ꓟꓳ-ꓕꓲ ꓢꓰ ꓗꓪ ꓟꓵꓽ ꓗꓳꓹ ꓓꓵ ꓓꓵ ꓞꓳ ꓤ ꓮꓽ ꓙꓵ ꓜꓽ ꓪ ꓓꓳ ꓪ ꓟ ꓮꓽ ꓟ ꓗꓪ ꓐꓰ ꓥ꓿ ꓪꓴ-ꓢ ꓗꓪ ꓐꓰ ꓥ꓿ ꓡꓯꓼ ꓒꓯꓹ ꓒꓵꓽ ꓔ ꓡꓳ ꓐꓯ ꓥ꓿ ꓟꓽ ꓔꓴ ꓔ ꓬꓲ ꓮꓽ ꓙꓵ ꓡꓰ ꓩꓴ ꓗꓷ ꓔꓳ ꓫꓵꓽ ꓮꓽ ꓟ ꓐꓱ ꓶ ꓥ꓿ ꓣꓳ ꓐꓱ ꓶ ꓥꓳ꓾ ꓣꓳ ꓐꓱ ꓶ꓾ ꓣꓳ ꓐꓱ ꓶ꓿ ꓮ ꓟꓽ ꓑꓶꓸ ꓓꓴ ꓠꓬꓲ ꓠꓬꓲꓸ ꓠꓬꓲ ꓣꓳ ꓮ ꓡꓲ ꓗꓪ ꓙꓰ ꓢꓲ ꓒꓴ ꓧꓪ ꓙꓲ ꓧꓪ ꓔꓬ ꓮ ꓡꓲ ꓗꓪ ꓛꓲ ꓡ ꓐꓯˍ ꓟꓲ ꓣꓳ ꓢꓷꓸ ꓙꓲꓽ ꓙꓳˍ ꓟ ꓕꓲ ꓟ ꓠꓬ ꓬꓲ ꓝꓲꓸ ꓔꓯ ꓥ ꓟꓲ ꓣꓳ ꓢꓷꓸ ꓠ ꓗꓹ ꓐꓴ꓿ ꓫꓵꓽ ꓤ ꓧꓪ ꓤ ꓐꓴ ꓠꓬꓲꓸ ꓠꓬꓲ ꓤ ꓠꓱ ꓟ ꓞꓲ ꓣꓳ ꓤ ꓣꓳ ꓠꓱ ꓙꓳ ꓢꓴ ꓣꓳ ꓢꓷꓸ ꓣꓳ ꓠꓯ ꓮ ꓠꓬꓲ ꓓꓶꓽ ꓮ ꓠꓬꓲ ꓟꓸ ꓐꓯˍ ꓟꓲ ꓫꓵꓽ ꓤ ꓧꓪ ꓤ ꓐꓴ ꓥꓪ ꓥ ꓟꓬ ꓮ ꓟꓬ ꓧꓳꓹ ꓓꓶꓽ ꓠꓬꓲ ꓖꓳ ꓡꓱ ꓖꓶ ꓬꓲ ꓝꓲꓸ ꓛꓲ ꓡ ꓕꓯ ꓳ ꓠꓲꓹ ꓟ ꓢ ꓟ ꓡꓰ ꓐꓯ ꓖꓴ ꓟꓽ ꓓ꓿ ꓫꓵꓽ ꓤ ꓧꓪ ꓤ ꓐꓴ ꓳ ꓡꓱ ꓠꓬꓲ ꓢꓯꓼ ꓖꓶ ꓡꓯꓽ ꓘꓳ ꓠꓲꓹ ꓫꓵ ꓣꓳ ꓤ ꓠꓯꓹ ꓓꓶꓽ ꓕꓲ ꓗ ꓖꓶ ꓟꓽ ꓥ ꓐꓷ꓿ ꓘꓴ ꓑꓱꓹ ꓕꓲ ꓗ ꓖꓶ ꓟꓽ ꓥ ꓐꓷ ꓫꓵꓽ ꓤ ꓧꓪ ꓤ ꓐꓴ꓿ ꓬꓲ ꓝꓲꓸ ꓪꓴ-ꓢ ꓡꓰ ꓮ ꓡꓲ ꓥ ꓟꓲ ꓮꓽ ꓘꓶꓸ ꓧꓹ ꓟ ꓬꓲ ꓪꓴꓸ ꓗ ꓥ ꓬꓲ ꓙꓲ ꓕꓱ ꓡꓱ ꓖꓶ ꓫꓬꓼ ꓐꓷ ꓐꓯˍ ꓟ ꓣꓳ ꓕꓱ ꓡꓱ ꓢꓷꓸ ꓡꓰ ꓝꓲ ꓡꓯ꓿ ꓮ ꓡꓲ ꓠꓬꓲ ꓪꓴ-ꓢ ꓠꓬ ꓬꓲ ꓢꓯꓸ ꓔꓬ ꓟ ꓡꓰ ꓟꓽ ꓞꓲ ꓢꓯꓸ ꓔꓬ ꓡꓴ ꓔꓬ ꓢꓴ ꓔꓯ ꓜꓽ ꓓꓳ ꓖꓶˍ ꓟ ꓡꓰ ꓟꓽ ꓞꓲ ꓕꓲ ꓪꓴ-ꓢ ꓠꓬ ꓬꓲ ꓡꓯꓼ ꓒꓯꓹ ꓒꓵꓽ ꓩꓴ ꓡ ꓢꓲ ꓠꓬꓲ ꓮ ꓡꓲ ꓕꓲ ꓣꓳ ꓔꓯ ꓥ ꓟꓲ ꓜꓽ ꓐꓳ ꓓꓳ ꓐꓳ ꓡꓲ ꓝꓲˍ ꓥ꓿ ꓮ ꓟꓯ꓿ ꓪꓴ-ꓢ ꓔꓯ ꓫꓸ ꓟꓳ꓿ ꓝꓮꓲ ꓟꓽ ꓞꓲ ꓟꓸ ꓟꓲ ꓚ ꓐ ꓓꓳ 2 ꓕꓱ 24 ꓝꓲˍ ꓐꓰ 25 ꓝꓲ ꓗꓪ ꓜꓽ ꓪ ꓓꓳ ꓪ ꓗꓹ ꓛꓲ ꓪ ꓟ ꓠꓬ ꓮ ꓟ ꓗꓪ ꓐꓰ ꓥ꓾ ꓪꓴ-ꓢ ꓗꓪ ꓐꓰ ꓥ꓿ ꓮ ꓟꓯ꓿ ꓥ ꓟ ꓥ ꓫꓬꓹ ꓧꓪ ꓤ ꓐꓴ ꓠꓬꓲꓸ ꓠꓬꓲ ꓣꓳ ꓮ ꓘꓶꓸ ꓬꓲ ꓫꓵꓽ ꓩꓴ ꓙꓽ ꓥ꓾ ꓮ ꓘꓶꓸ ꓣꓳ ꓟꓬꓽ ꓧꓹ ꓮ ꓘꓶꓸ ꓡ ꓗꓲ ꓙꓳˍ ꓣꓳ ꓥꓳ꓿ ꓣꓳ ꓜꓶꓻ ꓣꓳ ꓦꓬꓼ ꓠꓬꓲ ꓗꓪ ꓤ ꓠꓱ ꓞꓳ ꓟꓳꓽ ꓟꓽ ꓐꓯ ꓥ꓾ ꓫꓴꓹ ꓠꓬꓲ ꓓꓽ ꓗ ꓥ ꓟ ꓥ꓾ ꓫꓴꓹ ꓠꓬꓲ ꓓꓽ ꓗ ꓥ ꓟ ꓥ꓿ ꓕꓱ ꓡꓱ ꓫꓴꓹ ꓠꓬꓲ ꓢꓲ ꓠꓴ ꓗꓹ ꓛꓲ ꓟꓽ ꓗꓹ ꓛꓲ꓿ ꓮꓽ ꓐꓽ ꓟ ꓔꓯ ꓫꓸ ꓕꓱ ꓪ ꓕꓯ ꓗꓹ ꓛꓲ ꓟꓽ ꓗꓹ ꓛꓲ꓿ ꓠꓲꓹ ꓠꓵ ꓢꓴ ꓔꓯ ꓫꓸ ꓕꓱ ꓪ ꓕꓯ ꓗꓹ ꓛꓲ ꓟꓽ ꓗꓹ ꓛꓲ꓿ ꓮ ꓡꓳ ꓗꓹ ꓛꓲ ꓟ ꓕꓱ ꓡꓱ ꓥꓳ꓿ ꓕꓲ ꓘꓶꓽ ꓑ ꓙꓽ ꓡꓰ ꓠꓲꓹ ꓘꓪ ꓫꓵˍ ꓟ ꓥ ꓟ ꓥ꓿ ꓪꓴ-ꓢ ꓐꓯ ꓘꓶꓽ ꓡꓰ ꓟꓽ ꓠ ꓠꓹ ꓪ꓿ ꓫꓵꓽ ꓤ ꓧꓪ ꓤ ꓐꓴ ꓟꓬꓽ ꓠꓬꓲ ꓠꓬ ꓪꓴ-ꓢ ꓐꓯ ꓘꓶꓽ ꓠ ꓠꓹ ꓡꓯ꓿ ꓥ ꓟ ꓥ꓿ ꓢꓯꓼ ꓟꓬ ꓐꓯ ꓘꓶꓽ ꓥꓳ꓾ ꓣꓳ ꓜꓶꓻ ꓪꓴꓽ ꓡ ꓓꓴ ꓐꓯ ꓘꓶꓽ ꓥꓳ꓾ ꓦ ꓗꓪ ꓪꓴꓽ ꓡ ꓓꓴ ꓐꓯ ꓘꓶꓽ ꓥꓳ꓿ ꓪꓴ-ꓢ ꓐꓯ ꓘꓶꓽ ꓠꓬ ꓫꓱ ꓡꓰˍ ꓡꓳ꓿ ꓕꓲ ꓘꓶꓽ ꓥ ꓟꓲ ꓙꓲ ꓖꓴ ꓟꓽ ꓙꓳ ꓐꓲ ꓫꓵꓽ ꓟꓽ ꓙꓳˍ ꓟ꓿ ꓪꓴ-ꓢ ꓐꓯ ꓘꓶꓽ ꓠꓬ ꓮꓽ ꓙꓵ ꓡꓰ ꓒꓬꓽ ꓣꓳ ꓐꓱ ꓶ ꓮꓸ ꓓꓲꓽ ꓙꓲ ꓖꓴ ꓙꓳˍ꓿ ꓮ ꓡꓲ ꓠꓬꓲ ꓣꓳ ꓜꓽ ꓪ ꓓꓳ ꓪ ꓑꓬꓱꓼ ꓪ ꓗꓹ ꓛꓲ ꓪ ꓟ ꓪꓴ-ꓢ ꓗꓪ ꓐꓰ ꓥꓳ꓿ ꓪꓴ-ꓢ ꓔꓯ ꓟꓽ ꓫꓸ ꓟꓳ ꓟꓽ ꓓ ꓟ ꓮꓽ ꓐꓽ ꓮ ꓟ ꓡꓰ ꓒꓴ ꓤ ꓫꓵ ꓤ ꓔꓯ ꓖꓶ ꓡ ꓢꓲ ꓠꓬꓲ ꓥꓳ꓿ ꓑꓽ ꓑ ꓐꓽ ꓟꓲ ꓟꓳꓸ ꓒꓴ ꓤ ꓖꓶ ꓡ ꓢꓲ ꓠꓬꓲ ꓣꓳ ꓪ ꓡꓰ ꓕꓯ ꓤ ꓠꓱ ꓐꓳ ꓞꓳ ꓡꓯꓸ ꓐꓳ ꓗꓹ ꓛꓲ ꓟꓽ ꓗꓹ ꓛꓲ꓿ ꓗꓹ ꓛꓲˍ ꓡꓳ꓿ ꓮ ꓥ ꓠꓲꓹ ꓫꓵˍ ꓟ ꓥ ꓐꓶ ꓢꓶꓽ ꓐꓲ ꓡꓰ ꓕꓲ ꓘꓱꓹ ꓪꓴ ꓤ ꓪ ꓡꓰꓳ꓿ ꓗꓹ ꓛꓲ ꓟꓽ ꓗꓹ ꓛꓲ꓿ ꓮ ꓡꓲ ꓠꓬꓲ ꓕꓲ ꓗꓪ ꓕꓲ ꓐꓯˍ ꓟ ꓜꓽ ꓪ ꓓꓳ ꓪ ꓟ ꓗꓹ ꓛꓲ ꓪ ꓟ ꓠꓽ ꓪꓴ-ꓢ ꓗꓪ ꓐꓰ ꓥ ꓪ ꓡꓰ꓿ ꓮ ꓠꓬꓲ ꓟꓽ ꓥ ꓫꓵꓽ ꓔꓯ ꓕꓽ ꓫꓱꓸ ꓖꓶ꓾ ꓟꓽ ꓥ ꓫꓵꓽ ꓚꓱꓹ ꓗꓪ ꓕꓽ ꓙꓰ꓿ ꓮ ꓟ ꓡꓰ ꓫꓱꓸ ꓖꓶ ꓡꓯ ꓐꓯ꓾ ꓪꓴ-ꓢ ꓔꓯ ꓫꓱꓸ ꓖꓶ ꓡꓯ꓾ ꓪꓴ-ꓢ ꓔꓯ ꓙꓻ ꓡꓯꓽ ꓘꓳ ꓡꓯ꓾ ꓪꓴ-ꓢ ꓠꓯꓸꓼ ꓗꓪ ꓡꓰ ꓣꓳ ꓔꓬ ꓓꓴ ꓬꓰ ꓡꓯ꓾ ꓪꓴ-ꓢ ꓠꓯꓸꓼ ꓗꓪ ꓡꓰ ꓣꓳ ꓙꓰ ꓓꓴ ꓬꓰ ꓡꓯ ꓐꓯ ꓓꓴ ꓟ ꓕꓱ ꓡꓰ ꓪꓴꓸ ꓡꓯꓽ ꓘꓳ ꓠꓲꓹ ꓫꓵˍ ꓥ꓿ ꓖꓳ ꓐꓳ ꓡꓳ ꓪꓴ-ꓢ ꓗꓪ ꓐꓰ ꓟꓽ ꓥ ꓠꓬ ꓜꓽ ꓪ ꓟꓽ ꓓ ꓗꓹ ꓛꓲ ꓪ ꓟꓽ ꓓ꓿ ꓮꓽ ꓙꓵ ꓢꓴ ꓢꓷꓸ ꓡꓰ ꓝꓲ ꓡꓯ꓿ ꓟꓸ ꓟꓲ ꓚ ꓒ ꓡꓰ ꓐꓳˍ ꓟ ꓘꓴꓽ ꓠꓯꓸꓼ ꓗꓪ ꓥ ꓟꓲ ꓖꓳ ꓡꓱ ꓖꓳ ꓡꓱ ꓐꓯ ꓔ ꓥ꓿ ꓪꓴ-ꓢ ꓗꓪ ꓐꓰ ꓗꓹ ꓛꓲ ꓪˍ ꓟ ꓜꓽ ꓪˍ ꓟ ꓟꓽ ꓥ ꓠꓬ ꓠꓱꓸ ꓐꓯꓼ ꓗꓪ ꓟꓽ ꓙꓳ ꓕꓱ ꓡꓱ ꓐꓯˍ꓿ ꓝꓮꓲ ꓟꓽ ꓞꓲ ꓟꓸ ꓟꓲ ꓚ ꓒ ꓕꓳ ꓟꓸ ꓟꓲ ꓚ ꓒ ꓕꓳ ꓐꓳ ꓢꓴ ꓠꓬ ꓡꓰ ꓐꓯˍ꓾ ꓠꓱꓸ ꓐꓯꓼ ꓠꓱꓸ ꓜꓲ ꓟ ꓮꓽ ꓙꓵ ꓠꓬ ꓡꓰ ꓐꓯˍ꓾ ꓬꓲ ꓖꓳꓽ ꓥ ꓐꓰ ꓐꓲ ꓜꓲꓼˍ ꓟ ꓮꓽ ꓙꓵ ꓠꓽ ꓪꓴ-ꓢ ꓠꓯꓸꓼ ꓗꓪ ꓡꓰ ꓥꓳ ꓐꓯˍ ꓟ ꓣꓳ ꓕꓱ ꓡꓱ ꓢꓷꓸ ꓡꓰ ꓝꓲ꓿ ꓟꓴꓽ ꓖꓪ ꓕꓳ 136 ꓕꓱ 25 ꓝꓲ꓾ ꓢꓯꓸ ꓔꓬ ꓡꓴ ꓔꓬ ꓟ ꓮꓽ ꓙꓵ ꓔꓯ ꓜꓽ ꓓꓴ ꓖꓶ ꓢꓴ ꓬꓲ ꓧꓪꓽ ꓬꓰ ꓥꓳ ꓕꓱ ꓡꓱ ꓐꓯˍ ꓟ꓾ ꓢꓯꓸ ꓔꓬ ꓡꓴ ꓔꓬ ꓢꓴ ꓮꓽ ꓙꓵ ꓔꓯ ꓜꓽ ꓓꓴ ꓖꓶ ꓢꓴ ꓥꓳ꓿ ꓣꓳ ꓟꓲ ꓠꓯ ꓡ ꓞꓳ ꓔꓯ ꓡꓰ ꓟꓽ ꓐꓯˍ ꓟ ꓥ꓿ ꓢꓯꓸ ꓔꓬ ꓡꓴ ꓔꓬ ꓐꓯ ꓕꓯ ꓠꓬ ꓙꓱꓽ ꓤ ꓟ ꓞꓲ ꓙꓱꓽ ꓤ ꓠꓲꓹ ꓤ ꓥ꓾ ꓟꓵꓽ ꓗꓪ ꓔꓬ ꓟ ꓧꓪ ꓤ ꓧꓪ ꓫꓵꓽ ꓥ꓾ ꓧꓪ ꓤ ꓐꓬꓽ ꓤ ꓬꓲ ꓫꓵꓽ ꓬꓲ ꓙꓰ ꓮꓽ ꓙꓵ ꓔꓯ ꓪꓴ-ꓢ ꓠꓬ ꓮ ꓡꓲ ꓕꓲ ꓫꓵꓽ ꓔꓯ ꓮ ꓡꓲ ꓐꓰ ꓜꓽ ꓠꓹ ꓟ ꓥꓳ꓿ ꓮ ꓡꓲ ꓕꓲ ꓘꓴꓸ ꓗꓪ ꓡꓰ ꓜꓽ ꓪ ꓠꓹ ꓟ ꓮꓽ ꓙꓵ ꓪꓴ-ꓢ ꓡꓰ ꓮꓽ ꓙꓵ ꓡꓱꓸꓼ ꓙꓽ ꓖꓶ ꓔ ꓡꓳ꓿ ꓬꓲꓼ ꓤ ꓠꓬꓲ ꓤ ꓐꓴ ꓖꓳ ꓟ ꓐꓳ ꓓꓳ ꓠꓬꓲꓸ ꓠꓬꓲ ꓣꓳ ꓥ ꓟꓲ ꓜꓽ ꓪ ꓓꓳ ꓪ ꓢꓲ ꓢꓯꓸ ꓔꓬ ꓪ꓿ ꓟꓲꓽ ꓬꓰ ꓟꓽ ꓬꓰ ꓠꓬ ꓟꓽ ꓐꓯꓳ ꓥ꓾ ꓕꓲ ꓠꓬꓲ ꓢ ꓧꓪꓹ ꓜꓽ ꓔꓬ ꓥ꓿ ꓬꓲꓼ ꓤ ꓠꓬꓲ ꓤ ꓐꓴ ꓖ ꓧꓶ ꓮꓽ ꓘꓶꓸ ꓘꓪꓽ ꓡ ꓟ ꓠꓯ ꓙꓳ ꓢꓴ ꓠꓬ ꓥ꓾ ꓒ ꓡ ꓟ ꓠꓯ ꓙꓳ ꓢꓴ ꓠꓬ ꓮ ꓔꓲ ꓫꓳꓸ ꓠꓬ ꓟꓽ ꓢꓷꓸ ꓥ꓾ ꓡꓳꓸ ꓠꓬ ꓟꓽ ꓢꓷꓸ꓿ ꓕꓱ ꓟꓬ ꓟ ꓮꓽ ꓙꓵ ꓠꓬ ꓪꓴ-ꓢ ꓗꓪ ꓐꓰ ꓥ꓿ ꓜꓽ ꓪ ꓓꓳ ꓪ ꓢꓲ ꓣꓳ ꓢꓯꓸ ꓔꓬ ꓪ꓿ ꓮ ꓟꓶ ꓡꓲ ꓘꓶꓻ ꓕꓲ ꓘꓶ ꓟꓴꓽ ꓗꓪ ꓕꓳ 91 ꓕꓱ 3 ꓝꓲꓸ 4 ꓝꓲꓸ ꓘꓶꓻ ꓡꓶꓽ ꓓꓴ ꓬꓲ ꓫꓵꓽ ꓬꓲ ꓙꓰꓽ ꓗꓪ ꓐꓰ ꓚꓬꓴ ꓙ ꓢꓴ ꓥꓳ꓿ ꓮ ꓟꓯꓼ꓿ ꓘꓶꓻ ꓡꓶꓽ ꓓꓴ ꓬꓲ ꓫꓵꓽ ꓬꓲ ꓙꓰꓽ ꓗꓪ ꓐꓰ ꓚꓬꓴ ꓙ ꓢꓴ ꓠꓬ ꓮꓽ ꓟ ꓥ꓾ ꓣꓳ ꓐꓹ ꓐ ꓪꓴ-ꓢ ꓥꓳ꓿ ꓡꓲ ꓘꓶꓻ ꓕꓲ ꓘꓶꓽ ꓗꓪ ꓥ ꓬꓲ ꓟꓶ ꓕꓲ ꓘꓶꓽ ꓥꓳ ꓖꓳ ꓟ ꓮꓽ ꓟꓯꓹ ꓟꓽ ꓐꓯꓳ꓿ ꓔꓯ ꓗꓪ ꓕꓲ ꓡꓰ ꓐꓯ ꓮ ꓡꓲꓳ ꓐꓯ ꓠꓬ ꓟꓴꓽ ꓗꓪ ꓕꓳ 91 ꓕꓱ 3 ꓝꓲ 4 ꓝꓲ ꓗꓪ ꓮ ꓡꓲꓳ ꓐꓯ ꓠꓬ ꓬꓲ ꓠꓽ ꓪ ꓕꓴ ꓢꓴ ꓪ ꓐꓰ ꓥꓶˍ ꓟ ꓠꓻ ꓓꓵꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓮ ꓟꓯꓼ꓿ ꓪ ꓕꓴ ꓢꓴ ꓪ ꓐꓰ ꓥꓶˍ ꓟ ꓠꓻ ꓓꓵꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓠꓬꓲꓸ ꓠꓬꓲ ꓣꓳ ꓔꓯ ꓪ ꓕꓴˍ ꓟ ꓪ ꓕꓴ ꓢꓴ ꓠꓬ ꓮꓽ ꓟ ꓥ꓾ ꓠꓲꓽ ꓪ ꓔꓲ ꓢ-ꓓꓯ ꓥꓳ꓿ ꓖꓳ ꓡꓱ ꓖꓶ ꓠꓴ ꓒ ꓕꓲ ꓗꓪ ꓥꓪ ꓒ ꓕꓲ ꓗꓪ ꓬꓲ ꓪ ꓕꓴ ꓔꓳꓸ ꓫꓵꓽ ꓠꓴ ꓟꓳꓻ꓿ ꓮ ꓡꓲ ꓪꓴ ꓖ ꓡ ꓐꓰ ꓕꓴ ꓔꓳꓸ ꓫꓵꓽ ꓟꓳꓻ꓿ ꓫꓵꓽ ꓤ ꓧꓪ ꓤ ꓐꓴ ꓟꓽ ꓟꓳꓻˍ ꓟ ꓣꓳ ꓮ ꓕꓲ ꓕꓲ ꓮ ꓡꓲ ꓕꓲ ꓝꓲꓸ ꓗꓪ ꓮ ꓡꓲ ꓕꓲ ꓑꓹ ꓗꓪ ꓮ ꓡꓲ ꓓꓳꓽ ꓠꓹ ꓟ ꓣꓳ ꓟꓽ ꓢꓷꓸ꓿ ꓖꓳ ꓡꓱ ꓥ ꓟꓲ ꓣꓳ ꓐꓹ ꓐ ꓪꓴ-ꓢ ꓢꓷꓸˍ ꓡꓳ꓿ ꓣꓳ ꓐꓹ ꓐ ꓪꓴ-ꓢ ꓟꓳˍ ꓡꓳ꓿ ꓮ ꓟ ꓑꓳꓸ ꓓꓴ ꓠꓴ ꓪꓽ ꓕꓴˍ ꓟ ꓗꓪ ꓠꓴ ꓔꓯ ꓟꓽ ꓓꓴꓽ ꓡꓰ ꓠꓹ ꓟ ꓟꓽ ꓪ ꓡꓰ ꓠꓹ ꓟ ꓪꓴ-ꓢ ꓡꓰ ꓣꓳ ꓔꓯ ꓗꓽ ꓙ ꓔꓬ ꓥ꓿ ꓮ ꓡꓲ ꓪꓴ-ꓢ ꓔꓯ ꓟꓽ ꓐꓳ ꓟꓳꓻ ꓟꓽ ꓓ ꓟ ꓥꓶˍ ꓟ ꓠꓻ ꓓꓵꓽ ꓠꓻ ꓫꓵꓽ ꓠꓻ ꓙꓵꓽ ꓥ ꓠꓻ ꓓꓵꓽ ꓕꓱ ꓡꓱ ꓫꓵꓽ ꓦꓲ ꓟ ꓠꓻ ꓐꓯ ꓡꓰ ꓐꓯ ꓟ ꓥ ꓠꓻ ꓫꓵꓽ ꓠꓻ ꓙꓵꓽ ꓬꓲ ꓫꓵꓽ ꓬꓲ ꓙꓵꓽ ꓕꓱ ꓡꓱ ꓫꓵꓽ ꓠꓽ ꓫꓵꓽ ꓤ ꓧꓪ ꓤ ꓐꓳ ꓣꓳ ꓔꓯ ꓔꓳꓹ ꓜꓳꓽ ꓡ ꓕꓯ ꓣꓳ ꓠꓯ ꓗꓹ ꓛꓲ ꓓꓴ ꓥꓳ꓾ ꓗꓹ ꓛꓲ ꓓꓴ ꓟꓽ ꓥ꓿ ꓠꓻ ꓓꓵꓽ ꓠꓻ ꓧꓶ ꓕꓱ ꓟ ꓠꓬ ꓥꓶˍ ꓟ ꓥ ꓐꓷ꓿ ꓥꓶˍ ꓟ ꓠꓬ ꓮ ꓡꓲ ꓟ ꓗꓪ ꓐꓰ ꓡ꓾ ꓢ-ꓓꓯ ꓠꓲꓹ ꓪ ꓔꓲ ꓗꓪ ꓐꓰ ꓡ ꓪ ꓫꓵ꓿ ꓢ-ꓓꓯ ꓠꓲꓹ ꓪ ꓔꓲ ꓠꓬ ꓡ ꓞꓳ ꓔꓯ ꓟꓶꓽ ꓬꓰ ꓠꓹ ꓟ ꓡꓰ ꓥꓳ꓿ ꓬꓲ ꓢꓯꓼ ꓕꓴˍ ꓟ ꓧꓹ ꓡ ꓓꓴ ꓙꓲ ꓡ ꓓꓴ ꓕꓲ ꓫꓵꓽ ꓤ ꓟꓲ ꓟꓽ ꓙꓳ ꓟꓽ ꓟꓲ ꓐꓯ ꓠꓴ ꓥ꓿ ꓮ ꓡꓲ ꓠꓬꓲ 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 ꓥꓶˍ ꓟ ꓕꓱ ꓡꓱ ꓫꓵꓽ ꓢ-ꓓꓯ ꓪ ꓥꓶˍ ꓟ ꓠꓻ ꓓꓵꓽ ꓠꓻ ꓧꓶ ꓕꓱ ꓡꓱ ꓫꓵꓽ ꓮ ꓡꓲ ꓫꓵꓽ ꓣꓳ ꓔꓯ ꓔꓳꓹ ꓜꓳꓽ ꓠꓸ ꓗꓹ ꓡ ꓐꓯˍ ꓟꓲ ꓪꓴ-ꓢ ꓡꓰ ꓣꓳ ꓔꓯ ꓚꓬꓴ ꓓꓳ ꓖꓶ ꓡ ꓟ ꓑꓶꓸ ꓓꓴ ꓣꓳ ꓡꓲ ꓙꓰ ꓪ ꓠꓻ ꓓꓽ ꓟ ꓬꓲ ꓫꓵꓽ ꓬꓲ ꓙꓰ ꓣꓳ ꓟꓽ ꓔꓳꓹ ꓜꓳꓽ ꓪ꓿ ꓕꓱ ꓟ ꓥ ꓟꓲ ꓣꓳ ꓮꓽ ꓘꓶꓸ ꓐꓰ ꓕꓱ ꓡꓰ ꓪꓴ-ꓢ ꓔꓯ ꓫꓸ ꓟꓳ ꓐꓳ ꓟꓳ ꓠ ꓔ ꓥꓳ꓿ ꓮ ꓟꓶ ꓘꓳ ꓣꓱ ꓠꓻ ꓫꓵꓽ ꓬꓲ ꓫꓵꓽ ꓬꓲ ꓙꓰ ꓐꓯ ꓖꓴ ꓟꓽ ꓓ꓿ ꓮ ꓟꓶ ꓠꓬ ꓢ ꓡꓲ ꓗꓪ ꓡꓰ ꓛꓲ ꓡꓳ ꓐꓯ ꓟꓽ ꓥ ꓔꓯ ꓕꓱ ꓡꓱ ꓫꓵꓽ ꓗꓪ ꓐꓰ ꓡꓲ ꓙꓰ ꓟꓶˍ ꓕꓯ ꓕꓱ ꓡꓱ ꓫꓵꓽ ꓗꓪ ꓐꓰ ꓗꓳꓸ ꓙꓰ ꓟꓶˍ ꓕꓯ ꓫꓵꓽ ꓤ ꓧꓪ ꓤ ꓐꓳ ꓣꓳ ꓮꓽ ꓟ ꓔꓯ ꓫꓸ ꓟꓳ ꓡꓯ ꓐꓯ꓾ ꓮꓽ ꓟ ꓔꓯ ꓐꓳ ꓟꓳ ꓡꓯ ꓐꓯ꓿ ꓣꓳ ꓐꓹ ꓐ ꓪꓴ-ꓢ ꓔꓯ ꓣꓳ ꓮꓽ ꓙꓵ ꓢꓴ ꓫꓸ ꓟꓳ ꓡꓯ ꓐꓳ ꓟꓳ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓟꓴꓽ ꓗꓪ ꓓꓳ 103 ꓕꓱ 3 ꓝꓲꓸ ꓐꓰ 4 ꓝꓲꓸ ꓬꓲ ꓡꓰ ꓥꓪ ꓝꓴꓲ ꓮꓽ ꓙꓵ ꓔꓯ ꓖꓼ ꓖꓶ ꓢꓲ ꓥꓪ ꓠꓻ ꓫꓵꓽ ꓠꓻ ꓙꓰꓽ ꓮꓽ ꓙꓵ ꓔꓯˍ ꓟꓲ ꓫꓬꓹ ꓓꓻ ꓡꓰ ꓝꓲꓳ꓿ ꓬꓲ ꓠꓬ ꓫꓵꓻ ꓓꓴꓽ ꓗꓪ ꓐꓰ ꓥꓪ ꓔꓯ ꓚꓬꓴ ꓙ ꓢꓴ ꓥ ꓡꓳ꓿ ꓥꓪ ꓔꓯ ꓠꓲꓹ ꓙꓽ ꓟꓬ ꓗꓪ ꓟ ꓐꓰ ꓫꓱꓸ ꓤ ꓠꓲꓹ ꓟꓳꓸ ꓖꓶ ꓡ ꓢꓴ ꓥꓳ꓿ ꓪꓴ-ꓢ ꓫꓱꓸ ꓤ ꓟ ꓥ ꓪꓴ-ꓢ ꓙꓽ ꓗꓪ ꓟ ꓠꓬ ꓕꓲ ꓠꓬꓲ ꓡꓰ ꓕꓲ ꓠꓬꓲ ꓥꓳ꓿ ꓫꓵꓽ ꓤ ꓧꓪ ꓤ ꓐꓴ ꓣꓳ ꓕꓲ ꓜꓶꓻ ꓡꓰ ꓗꓪ ꓥꓳ꓿ ꓠꓴ ꓪꓽ ꓡꓰ ꓓꓵꓽ ꓙ ꓫꓵꓽ ꓤ ꓧꓪ ꓤ ꓐꓴ ꓪꓴ-ꓢ ꓣꓳ ꓔꓯ ꓙꓽ ꓗꓪ ꓟ ꓣꓳ ꓔꓯ ꓫꓱꓸ ꓤ ꓟ ꓕꓱ ꓟ ꓠꓽ ꓕꓲ ꓑꓹ ꓤ ꓡꓰ ꓟꓽ ꓥ꓿ ꓪꓴ-ꓢ ꓬꓲ ꓠꓵ ꓠꓲꓹ ꓕꓱ ꓟ ꓥ ꓟꓲ ꓡꓳꓹ ꓬꓲ ꓟꓽ ꓓ ꓢꓰ ꓕꓳ ꓪ ꓐꓯˍ ꓟ ꓥ꓿ ꓝꓮꓲ ꓟꓽ ꓞꓲ ꓐꓹ ꓐ ꓪꓴ-ꓢ ꓠꓬ ꓔꓱ ꓗꓪ ꓡꓰ ꓐꓯ ꓣꓳ ꓥꓳꓽ ꓡꓰ ꓛꓬ ꓡꓰˍ ꓟ ꓣꓳ ꓝꓲꓸ ꓔꓯ ꓥ ꓟꓲ ꓖꓼ ꓖꓶ ꓢꓲ ꓣꓳ ꓠꓻ ꓫꓵꓽ ꓠꓻ ꓙꓵꓽ ꓮꓽ ꓙꓵ ꓔꓯˍ ꓟꓲ ꓫꓬꓹ ꓓꓻ ꓡꓰ ꓝꓲꓳ ꓕꓲ ꓐꓰ ꓠꓬꓲ ꓣꓳ ꓦ ꓗꓪ ꓠꓹ ꓟ ꓥ ꓕꓵꓼ ꓒ ꓗꓪ ꓐꓰ ꓝꓸ ꓩꓴ ꓡ ꓟ ꓐꓯ ꓡꓰ ꓐꓯ ꓕꓱ ꓡꓱ ꓫꓵꓽ ꓮꓽ ꓙꓵ ꓔꓯ ꓥ ꓟꓲ ꓣꓳ ꓢꓲ ꓒꓽ ꓗꓪ ꓐꓰ ꓢꓲꓽ ꓛꓬ ꓡꓰ ꓝꓸ ꓟ ꓣꓳ ꓢꓷꓸˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓥꓳꓽ ꓡꓰ ꓛ ꓡꓰˍ ꓟ ꓫꓵꓽ ꓤ ꓧꓪ ꓤ ꓐꓴ ꓣꓳ ꓚꓲ ꓛꓬ ꓥ ꓟꓲ ꓓꓵꓽ ꓙ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓕꓲ ꓘꓳ ꓡꓱꓸꓼ ꓗꓪ ꓣꓳ ꓥꓳꓽ ꓡꓰ ꓛ ꓡꓰ ꓫꓵꓽ ꓮꓸ ꓫꓵ ꓙꓳˍ꓿ ꓣꓳ ꓐꓹ ꓐ ꓪꓴ-ꓢ ꓔꓯ ꓡꓯꓼ ꓙꓱ꓾ ꓣꓳ ꓢꓲ ꓒꓽ ꓔꓯ ꓡꓯꓼ ꓙꓱ꓾ ꓣꓳ ꓢꓲ ꓒꓽ ꓠꓬ ꓣꓳ ꓔꓯ ꓖꓼ ꓖꓶ ꓢꓴ ꓥꓳ꓿ ꓠꓱꓸ ꓐꓯꓼ ꓗꓪ ꓧꓪ ꓟꓽ ꓓ꓾ ꓠꓱꓸ ꓐꓯꓼ ꓗꓪ ꓟꓽ ꓙꓳ꓿ ꓫꓵꓽ ꓤ ꓧꓪ ꓤ ꓐꓴ꓾ ꓖꓳ ꓐꓳ ꓠꓴ ꓠꓬꓲ ꓠꓬꓲꓸ ꓠꓬꓲ ꓠꓻ ꓫꓵꓽ ꓠꓻ ꓙꓰꓽ ꓮ ꓡꓲ ꓫꓵꓽ ꓔꓳꓹ ꓜꓳꓽ ꓐꓯˍ ꓟꓲ ꓢꓲ ꓒꓽ ꓣꓳ ꓔꓯ ꓫꓬꓹ ꓖꓶˍ꓿ ꓬꓰ-ꓢꓴ ꓟꓲ ꓠꓯ ꓗꓪ ꓢꓯꓸ ꓔꓬ ꓟ ꓦꓬꓼ ꓠꓬꓲ ꓗꓪ ꓓꓵꓽ ꓙꓽ ꓠꓬꓲ ꓮ ꓡꓲ ꓫꓵꓽ ꓠꓻ ꓫꓵꓽ ꓔꓳꓹ ꓜꓳꓽ ꓢꓲ ꓬꓲ ꓔꓯ ꓡ ꓢꓴ ꓮꓽ ꓙꓵ ꓔꓯ ꓠꓬ ꓬꓲ ꓖꓳꓽ ꓟꓽ ꓗꓷ ꓡꓰ ꓝꓲ꓿ ꓮꓽ ꓙꓵ ꓢꓴ ꓔꓯ ꓓꓻ ꓡꓰ ꓢꓲ ꓠꓬꓲ ꓪꓴ-ꓢ ꓔꓯ ꓫꓱꓸ ꓖꓶ ꓟꓲ ꓓꓳꓽ ꓖꓶ ꓢꓲ ꓬꓲꓼ ꓙꓬ ꓟ ꓡꓰ ꓥꓳ꓿ ꓫꓵꓽ ꓤ ꓧꓪ ꓤ ꓐꓴ꓾ ꓖꓳ ꓟ ꓐꓳ ꓠꓴ ꓠꓬꓲ ꓠꓬꓲꓸ ꓠꓬꓲ ꓣꓳ ꓮ ꓡꓲ ꓫꓵꓽ ꓔꓳꓹ ꓜꓳꓽ ꓡ ꓐꓯˍ ꓟꓲ ꓣꓳ ꓶꓼ ꓓꓰꓽ ꓠꓹ ꓟ꓾ ꓣꓳ ꓘꓴ ꓠꓹ ꓟ꓾ ꓣꓳ ꓧꓪ ꓠꓹ ꓟ ꓠꓽ ꓣꓳ ꓢꓲ ꓒꓽ ꓣꓳ ꓪꓴ-ꓢ ꓬꓲ ꓕꓲ ꓣꓳˍ ꓡꓰ ꓥꓳ꓿ ꓖꓳ ꓡꓱ ꓥ ꓟꓲ ꓟꓲ ꓠꓯ ꓡ ꓞꓳ ꓕꓲ ꓧꓪꓹ ꓕꓲ ꓧꓪꓹ ꓓꓵꓽ ꓙ ꓥꓳꓽ ꓙꓰˍ ꓟ ꓙꓳˍ꓿ ꓫꓵꓽ ꓤ ꓧꓪ ꓤ ꓐꓴ꓾ ꓪꓴ-ꓢ ꓔꓯ ꓟꓽ ꓧꓪ ꓧꓪ ꓟꓲ ꓠꓯ ꓚꓱꓹ ꓔꓯ ꓟꓳꓸ ꓠꓻ ꓫꓬꓹ ꓒꓬꓽ ꓫꓬꓹ ꓪꓴꓽ ꓧꓳꓸ ꓫꓵꓽ ꓕꓱ ꓫꓵꓽ ꓖꓶ ꓙꓳ ꓗꓪ ꓥ꓿ ꓫꓵꓽ ꓤ ꓧꓪ ꓤ ꓐꓴ꓾ ꓕꓱ ꓟ ꓠꓬ ꓥꓳꓽ ꓡꓰ ꓧꓶꓸ ꓡꓰˍ ꓟ ꓬꓲ ꓚꓱꓹˍ ꓟꓲ ꓥꓳ꓿ ꓮ ꓠꓬꓲ ꓡꓯꓼ ꓫꓵ ꓣꓳ ꓓꓵꓽ ꓙ ꓠꓬꓲ ꓧꓪꓸ ꓛꓲ ꓣꓳ ꓧꓪ ꓠꓹ ꓟ ꓓꓰꓽ ꓠꓹ ꓟ ꓕꓱ ꓟ ꓠꓽ ꓣꓳ ꓢꓲ ꓒꓽ ꓪꓴ-ꓢ ꓡꓰ ꓥꓳ꓿ ꓣꓳ ꓢꓲ ꓒꓽ ꓡꓰ ꓣꓳ ꓔꓯ ꓠꓻ ꓫꓬꓹ ꓖꓶˍ ꓡꓳ꓿ ꓟꓽ ꓞꓲ ꓠꓬꓲꓸ ꓠꓬꓲ ꓕꓲ ꓗꓪ ꓮ ꓡꓲ ꓐꓯˍ ꓐꓰ ꓠꓬ ꓬꓲ ꓠꓬ ꓫꓵꓻ ꓓꓴꓽ ꓗꓪ ꓐꓰ ꓥꓪ ꓔꓯ ꓚꓬꓴ ꓙ ꓢꓴ ꓥꓳ ꓕꓱ ꓐꓯˍ ꓟ ꓥ꓿ ꓮ ꓠꓬꓲ ꓠꓬꓲꓸ ꓠꓬꓲ ꓣꓳ ꓫꓵꓻˍ ꓟ ꓔꓯ ꓟꓳꓸ ꓐꓯ ꓕꓯ ꓥ ꓟꓲ ꓣꓳ ꓟꓲ ꓠꓯ ꓡ ꓞꓳ ꓠꓽ ꓡꓲꓹ ꓙꓰ ꓟꓽ ꓐ ꓡ꓿ ꓖꓳ ꓡꓱ ꓥ ꓟꓲ ꓫꓵꓻˍ ꓟ ꓗꓪ ꓐꓰ ꓡꓲꓹ ꓙꓰ ꓐ ꓡ ꓝꓲ ꓢꓴ ꓠꓬ ꓣꓳ ꓢꓲ ꓒꓽ ꓡꓰ ꓥꓳ꓿ ꓮ ꓠꓬ ꓣꓳ ꓕꓲ ꓧꓪꓹ ꓕꓲ ꓧꓪꓹ ꓥꓳ ꓔꓳꓹ ꓜꓳꓽ ꓠꓸ ꓠꓸ ꓥ ꓠꓬ ꓣꓳ ꓕꓲ ꓧꓪꓹ ꓕꓲ ꓧꓪꓹ ꓓꓳꓽ ꓡꓰ ꓠꓸ ꓠꓸ ꓕꓱ ꓡꓱ ꓫꓵꓽ ꓛꓲ ꓕꓲ ꓓꓴ ꓮ ꓡꓲ ꓫꓵꓽ ꓔꓳꓹ ꓜꓳꓽ ꓠꓸ ꓠꓸ ꓗꓷ ꓡꓰ ꓡ ꓐꓯˍ ꓟꓲ ꓣꓳ ꓪꓴ-ꓢ ꓠꓬ ꓣꓳ ꓔꓯ ꓮ ꓕꓯꓽˍ ꓟꓲ ꓢꓴ ꓐꓯ ꓟ ꓟꓲ ꓡꓳꓸ ꓙ ꓔꓬ ꓟ ꓑꓶꓸ ꓓꓴ ꓣꓳ ꓔꓯ ꓟꓽ ꓗꓷ ꓡꓰ ꓝꓲ꓿ ꓬꓲꓼ ꓤ ꓠꓬꓲ ꓤ ꓐꓴ ꓮ ꓟ ꓑꓶꓸ ꓓꓴ ꓣꓳ ꓬꓲ ꓔꓯ ꓫꓸ ꓟꓳ ꓠ ꓔ ꓥꓳ꓿ ꓬꓲ ꓠꓲꓹ ꓙꓽ ꓟꓬ ꓗꓪ ꓟ ꓫꓱꓸ ꓤ ꓟ ꓥ ꓟꓲ ꓣꓳ ꓔꓯ ꓕꓲ ꓠꓬꓲ ꓠꓲꓹ ꓕꓲ ꓠꓬꓲ ꓟꓳꓸ ꓖꓶ ꓔꓬ ꓡꓳ꓿ ꓫꓵꓻ ꓤ ꓧꓪ ꓤ ꓐꓴ ꓕꓲ ꓠꓬꓲ ꓕꓲ ꓠꓬꓲ ꓣꓳ ꓔꓯ ꓬꓲꓻ ꓙ ꓔꓬ ꓬꓲ ꓑꓶꓸ ꓟꓽ ꓞꓷꓹ ꓥꓳ꓿ ꓮ ꓕꓯꓽˍ ꓟꓲ ꓢꓲ ꓒꓽ ꓣꓳ ꓐꓰ ꓔꓬ ꓢꓲ ꓬꓲ ꓠꓲꓹ ꓙꓽ ꓟꓬ ꓗꓪ ꓟ ꓫꓱꓸ ꓤ ꓟ ꓠꓬ ꓬꓲ ꓑꓶꓸ ꓞꓷꓹ ꓡꓰ ꓓꓴ ꓡꓳꓹ ꓬꓲ ꓓꓴ ꓟꓽ ꓙꓳ꓿ ꓟꓴꓽ ꓖꓪ ꓓꓴ 103 ꓕꓱ 2 ꓝꓲꓸ ꓗꓪ ꓥꓪ ꓶꓻ ꓟꓬꓱꓽ ꓬꓲ ꓧꓪꓽ ꓔꓯ ꓫꓱꓸ ꓖꓶ ꓬꓲ ꓖꓶ ꓡ ꓟ ꓶꓼ ꓤ ꓫꓱꓹ ꓤ ꓕꓲ ꓫꓵꓽ ꓤ ꓔꓯˍ ꓟꓲ ꓕꓽ ꓟꓲ ꓡꓰ ꓝꓲ꓿ ꓮꓽ ꓢꓳ ꓣꓳ ꓓꓳ ꓟꓴ ꓗꓪ ꓖꓳ ꓡꓱ ꓥꓳ ꓥ꓿ ꓶꓼ ꓤ ꓫꓱꓹ ꓤ ꓖꓶˍ ꓟ ꓢꓯꓼ ꓟꓬ ꓗꓳ ꓓꓱ ꓶꓻ ꓟꓬ ꓮꓽ ꓚꓵ ꓡꓱꓸ ꓠꓽ ꓪꓴ-ꓢ ꓡꓯꓼ ꓫꓴ ꓥ꓾ ꓪꓴ-ꓢ ꓶꓼ ꓤ ꓫꓱꓹ ꓤ ꓥ꓿ ꓣꓳ ꓫꓱꓸ ꓖꓶ ꓗꓳ ꓫꓵꓽ ꓤ ꓧꓪ ꓤ ꓐꓴ ꓙꓲˍ ꓟ ꓮ ꓣꓳ ꓡꓳꓸ ꓒ ꓓꓽ ꓟ ꓥ ꓟꓲ ꓣꓳ ꓪꓴ-ꓢ ꓥꓳ꓿ ꓮ ꓠꓬꓲ ꓔꓲ ꓗꓪ ꓡꓰ ꓥꓪ ꓶꓻ ꓟꓬꓱꓽ ꓬꓲ ꓧꓪꓽ ꓔꓯ ꓫꓱꓸ ꓖꓶ꓿ ꓪꓴ-ꓢ ꓡꓰ ꓣꓳ ꓔꓯ ꓢꓯꓸ ꓔꓬ ꓝꓲ ꓔꓯ ꓥꓶˍ ꓟ ꓬꓲ ꓫꓵꓹ ꓙꓰ ꓗꓪ ꓐꓰ ꓣꓳ ꓔꓯ ꓚꓬꓴ ꓙ ꓖꓶˍ꓿ ꓪꓴ-ꓢ ꓣꓳ ꓔꓯ ꓡꓳꓸ ꓙ ꓢꓯꓸ ꓔꓬ ꓡꓴ ꓔꓬ ꓟ ꓮꓽ ꓙꓵ ꓗꓪ ꓜꓽ ꓓꓴ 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 ꓬꓲ ꓖꓶˍ꓿ ꓘꓶꓻ ꓡꓶꓽ ꓓꓴ ꓬꓲ ꓫꓵꓽ ꓬꓲ ꓙꓰ ꓮꓽ ꓚꓵ ꓗꓪ ꓐꓰ ꓥ ꓟꓲ ꓣꓳ ꓔꓯ ꓚꓬꓴ ꓙ ꓔꓬ ꓫꓵꓽ ꓤ ꓧꓪ ꓤ ꓐꓴ꓿ ꓖꓳ ꓟ ꓐꓳ ꓠꓴ ꓕꓱ ꓡꓱ ꓫꓵꓽ ꓮꓽ ꓚꓵ ꓔꓯ ꓡꓳꓸ ꓠꓬꓲ ꓕꓯ ꓥ ꓟꓲ ꓪꓴ-ꓢ ꓬꓲ ꓶꓼ ꓤ ꓫꓱꓹ ꓤ ꓗꓪ ꓐꓰ ꓥ꓿ ꓮ ꓠꓬ ꓶꓼ ꓤ ꓫꓱꓹ ꓤ ꓔꓯ ꓗꓪ ꓕꓲ ꓫꓵꓽ ꓔꓯ ꓟꓽ ꓐꓯˍ ꓟ ꓥ꓿ ꓕꓲ ꓫꓵꓽ ꓕꓲ ꓫꓵꓽ ꓔꓯ ꓓꓵꓽ ꓙꓽ ꓓꓵꓽ ꓙꓽ ꓠꓬꓲ ꓬꓲ ꓖꓶ ꓡ ꓟ ꓶꓼ ꓤ ꓫꓱꓹ ꓤ ꓔꓯ ꓕꓽ ꓟꓲ ꓡꓰ ꓝꓲ꓿ ꓣꓳ ꓓꓳꓹ ꓟꓴ ꓪꓽ ꓟꓲ ꓖꓪ ꓥꓳ ꓟꓽ ꓥ꓿ ꓪꓴ-ꓢ ꓶꓼ ꓤ ꓫꓱꓹ ꓤ ꓕꓲ ꓫꓵꓽ ꓕꓲ ꓫꓵꓽ ꓔꓯ ꓵ ꓠꓬꓲ ꓵ ꓠꓬꓲ ꓢꓲ ꓠꓬꓲ ꓣꓳ ꓪꓴ-ꓢ ꓔꓯ ꓫꓸ ꓟꓳ꓿ ꓐꓹ ꓐ ꓪꓴ-ꓢ ꓠꓴ ꓡꓰ ꓤ ꓪ ꓓꓳ ꓪ ꓝꓲˍ ꓠꓬꓲ ꓠꓴ ꓶꓼ ꓤ ꓫꓱꓹ ꓤ ꓖꓶ ꓡ ꓠꓬꓲ ꓥꓪ ꓠꓴ ꓕꓲ ꓦꓲ ꓥꓪ ꓠꓴ ꓕꓲ ꓚꓬꓹ ꓝꓲ ꓕꓱ ꓡꓱ ꓢꓯꓸ ꓔꓬ ꓪ ꓠꓬꓲ ꓪꓴ-ꓢ ꓠꓴ ꓔꓯ ꓐꓳ ꓟꓳ ꓫꓸ ꓟꓳ ꓪ ꓐꓯ ꓮ ꓕꓯˍ ꓟꓲ ꓣꓳ ꓐꓯ ꓠ ꓗꓹ ꓟ ꓥꓳ ꓐꓯ ꓝꓳˍ ꓟ ꓥꓳ ꓫꓵꓽ ꓤ ꓧꓪ ꓤ ꓐꓴ꓿ ꓮ ꓡꓲ ꓢꓲ ꓠꓬꓲ ꓕꓽ ꓟꓲ ꓡꓰ ꓝꓲ ꓐꓯˍ ꓟ ꓥ꓿ ꓕꓽ ꓟꓲ ꓡꓰ ꓝꓲ ꓐꓯ ꓕꓯ ꓖꓳ ꓗꓪ ꓬꓲ ꓟꓸ ꓟꓲ ꓓꓻ ꓬꓲ ꓕꓽ ꓟꓲ ꓡꓰ ꓝꓲ ꓐꓯ ꓠꓬ ꓡꓲ ꓪ ꓖꓶ ꓡ ꓢꓴ ꓶꓼ ꓤ ꓫꓱꓹ ꓤ ꓬꓲ ꓢꓲ ꓒꓽ ꓔꓯ ꓥ ꓟꓲ ꓡꓲ ꓖꓶ ꓪ ꓥ ꓥꓳ꓾ ꓔꓲ ꓖꓶ ꓪ ꓥ ꓫꓵꓽ ꓤ ꓧꓪ ꓤ ꓐꓴ ꓠꓬꓲꓸ ꓠꓬꓲ ꓫꓸ ꓟꓳ ꓑꓮꓲ ꓥꓳ ꓗꓪ ꓬꓲ ꓫꓵꓹ ꓙꓲꓽ ꓔꓲ ꓖꓶˍ ꓟ ꓐꓯ ꓖꓴ ꓟꓽ ꓓ꓿ ꓕꓱ ꓟ ꓙꓲꓽ ꓥ ꓟꓲ ꓬꓲ ꓔꓯ ꓫꓸ ꓟꓳˍ ꓟ ꓥꓳ꓿ ꓝꓮꓲ ꓟꓽ ꓞꓲ ꓫꓸ ꓟꓳˍ ꓟ ꓔꓲ ꓓꓴ ꓠꓬ ꓠꓱꓸ ꓐꓯꓼ ꓡꓲ ꓬꓰ ꓫꓵꓽ ꓥ꓿ ꓪꓴ-ꓢ ꓬꓲ ꓟꓬꓱꓺ ꓔꓯ ꓫꓱꓸ ꓖꓶˍ ꓟ ꓪꓴ-ꓢ ꓟꓲ ꓓꓴꓽ ꓔꓯ ꓛꓵꓽ ꓔꓴˍ ꓟ ꓮꓽ ꓛꓲ ꓥ ꓟꓲ ꓬꓲ ꓔꓯ ꓫꓸ ꓟꓳ ꓐꓳ ꓟꓴˍ ꓟ ꓥ꓿ ꓫꓵꓽ ꓤ ꓧꓪ ꓤ ꓐꓴ ꓮ ꓡꓲ ꓠꓬꓲ ꓬꓲ ꓖꓶ ꓡ ꓟ ꓶꓼ ꓤ ꓫꓱꓹ ꓤ ꓔꓯ ꓥ ꓟꓲ ꓕꓽ ꓟꓲ ꓡꓰ ꓝꓲ꓿ 2 ꓘꓳ-ꓡꓲ-ꓕꓳ ꓕꓳ ꓶ 9 ꓕꓱ 15 ꓝꓲ ꓗꓸ ꓠꓯꓸ ꓢꓲ ꓗꓪ ꓐꓯ ꓡꓯ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓳ꓿ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓳ꓿ ꓮ ꓠꓯ ꓣꓳ ꓢꓯꓸ ꓔꓬ ꓡꓴ ꓔꓬ ꓐ ꓡ ꓟ ꓮꓽ ꓚꓵ ꓶꓻ ꓤ ꓫꓱꓸ ꓤ ꓟꓶˍ ꓟ ꓮꓽ ꓚꓵ ꓥ ꓟꓲ ꓪꓴ-ꓢ ꓡꓯꓼ ꓫꓴ ꓓꓽ ꓟ ꓥꓳ꓿ ꓬꓲꓼ ꓤ ꓠꓬꓲ ꓤ ꓐꓴ ꓣꓳ ꓢꓯꓸ ꓔꓬ ꓡꓴ ꓔꓬ ꓐ ꓡ ꓟ ꓮꓽ ꓙꓵ ꓣꓳ ꓬꓰ ꓐ ꓡ ꓟ ꓮꓽ ꓙꓵ ꓜꓽ ꓪ ꓓꓳ ꓪ ꓟ ꓮꓽ ꓚꓵ ꓠꓬ ꓪꓴ-ꓢ ꓡꓯꓼ ꓫꓴˍ ꓐꓰ ꓬꓲ ꓡꓰ ꓖꓶ ꓡ ꓟ ꓶꓻ ꓤ ꓫꓱꓸ ꓤ ꓗꓪ ꓐꓰ ꓜꓽ ꓪ ꓓꓳ ꓪ ꓢꓲ ꓠꓬꓲ ꓠꓬꓲꓸ ꓠꓬꓲ ꓣꓳ ꓕꓱ ꓡꓱ ꓢꓯꓸ ꓔꓬ ꓪ ꓥ꓿ ꓠꓬꓲꓸ ꓠꓬꓲ ꓕꓱ ꓕꓲ ꓠꓬꓲ ꓗꓪ ꓛꓲ ꓣꓳ ꓢꓯꓸ ꓔꓬ ꓢꓲ ꓬꓲ ꓔꓯ ꓫꓱꓸ ꓖꓶ ꓪꓴꓸ ꓓꓵ ꓕꓲ ꓪ ꓟ ꓥꓳ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲ ꓣꓳ ꓔꓯ ꓕꓲ ꓜꓶꓻ ꓕꓲ ꓜꓶꓻ ꓢꓯꓸ ꓔꓬ ꓝꓲ ꓢꓴ ꓡꓳꓸ ꓙ ꓔ ꓙ ꓢꓴ ꓢꓯꓸ ꓔꓬ ꓡꓴ ꓔꓬ ꓟ ꓮꓽ ꓙꓵ ꓔꓯ ꓜꓽ ꓓꓳ ꓖꓶ ꓢꓴ ꓘꓶꓻ ꓡꓶꓽ ꓓꓴ ꓬꓲ ꓫꓵꓽ ꓬꓲ ꓙꓰꓽ ꓗꓪ ꓐꓰ ꓚꓬꓴ ꓙ ꓢꓴ ꓣꓳ ꓪꓴ-ꓢ ꓔꓯ ꓮ ꓡꓲ ꓕꓲ ꓣꓳ ꓥ ꓟꓲ ꓫꓸ ꓟꓳ ꓐꓳ ꓟꓳ ꓡꓯ ꓐꓰ ꓟꓳꓼ ꓡꓳ ꓕꓲ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓚꓵꓹ ꓟ ꓔꓯꓽ ꓢꓲ ꓗꓪ ꓪꓴ-ꓢ ꓡꓯꓽ ꓘꓶꓸ ꓙꓲˍ ꓟ ꓶꓻ ꓥꓳ ꓓꓽ ꓟ ꓙꓱꓽ ꓖꓶ ꓡ ꓝꓲ꓿ ꓮ ꓟꓯꓸ꓿ ꓟꓸ ꓟꓲ ꓐꓱ ꓶ ꓪꓽ ꓘꓴ ꓢꓯꓼ ꓠꓲꓹ ꓣꓳ ꓢꓲ ꓒꓽ ꓔꓯ ꓓꓵꓽ ꓙ ꓡꓯ꓿ ꓢꓯꓸ ꓔꓬ ꓟ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓐꓳ ꓟꓳ ꓫꓸ ꓟꓳ꓿ ꓐꓹ ꓐ ꓪꓴ-ꓢ ꓠꓴ ꓔꓯ ꓠꓽ ꓥꓪ ꓠꓴꓽ ꓮ ꓡꓲ ꓕꓲ ꓣꓳ ꓥ ꓟꓲ ꓫꓸ ꓟꓳ ꓐꓳ ꓟꓳ ꓐꓯ ꓖꓴ ꓟꓽ ꓓ꓿ ꓠꓴ ꓣꓱꓽ ꓛꓰˍ ꓐꓰ ꓠꓴ ꓠꓲꓹ ꓙꓽ ꓟꓬ ꓗꓪ ꓟ ꓠꓴ ꓶꓼ ꓤ ꓫꓱꓹ ꓤ ꓠꓴ ꓡꓯꓼ ꓫꓴ ꓓꓽ ꓟ ꓠꓽ ꓕꓲ ꓠꓬꓲ ꓠꓲꓹ ꓕꓲ ꓠꓬꓲ ꓥꓪ ꓠꓴꓽ ꓐꓱ ꓶ ꓡꓳꓼˍ ꓡꓳ꓿ ꓕꓲ ꓟꓲ ꓠꓯ ꓡꓱꓸꓼ ꓐꓱ ꓶˍ ꓟꓲ ꓡꓳꓼˍ ꓡꓳ꓿ ꓐꓹ ꓐ ꓪꓴ-ꓢꓺꓳ꓾ ꓠꓬꓲꓸ ꓠꓬꓲ ꓥꓪ ꓠꓴꓽ ꓪꓴ-ꓢ ꓔꓯ ꓫꓸ ꓟꓳ ꓠꓯꓹ ꓟ ꓕꓱ ꓡꓱ ꓡꓲ ꓘꓶꓽ ꓛꓲ ꓢꓳ ꓗꓷꓳ꓿ ꓢꓯꓸ ꓔꓬ ꓝꓲ ꓢꓴ꓾ ꓡꓳꓸ ꓙ ꓔ ꓙ ꓢꓴ꓾ ꓜꓽ ꓓꓳ ꓖꓶ ꓢꓴ꓾ ꓥꓶˍ ꓟ ꓬꓲ ꓫꓵꓽ ꓬꓲ ꓙꓵꓽ ꓗꓪ ꓐꓰ ꓘꓶꓻ ꓡꓶꓽ ꓓꓴ ꓬꓲ ꓫꓵꓽ ꓬꓲ ꓙꓵꓽ ꓗꓪ ꓐꓰ ꓚꓬꓴ ꓙ ꓢꓴ ꓥꓪ ꓠꓴꓽ ꓐꓹ ꓐ ꓪꓴ-ꓢ ꓥ ꓟ ꓥꓪ ꓠꓴꓽ ꓢꓷꓸ ꓡꓰꓳ꓿ ꓠꓬꓲꓸ ꓠꓬꓲ ꓐꓹ ꓐ ꓪꓴ-ꓢ ꓠꓴ ꓡꓰ ꓥꓪ ꓠꓴꓽ ꓔꓯ ꓔ ꓙ ꓬꓲ ꓙ ꓢꓲ ꓠꓬꓲ ꓕꓲ ꓘꓳꓼ ꓗꓪ ꓥ ꓟꓲ ꓕꓱ ꓡꓱ ꓧꓪꓸ ꓧꓪ ꓐꓰ ꓕꓱ ꓡꓱ ꓗꓳꓸ ꓡꓳ ꓡ ꓟ ꓑꓶꓸ ꓓꓴ ꓐꓹ ꓐ ꓔꓯ ꓮꓽ ꓘꓶꓸ ꓐꓰ ꓫꓸ ꓟꓳˍ ꓡꓳ꓿ ꓮ ꓡꓲ ꓕꓲ ꓣꓳ ꓥ ꓟꓲ ꓠꓴ ꓡꓰ ꓖꓶ ꓡ ꓟ ꓡꓯꓼ ꓫꓴ ꓶꓻ ꓤ ꓫꓱꓹ ꓤ ꓔꓯ ꓥꓪ ꓠꓴꓽ ꓱꓽ ꓠꓬꓲꓽ ꓢꓲ ꓠꓴ ꓔꓯ ꓡꓲꓸ ꓶ ꓔꓲ ꓖꓶ ꓟ ꓠꓲꓹ ꓟ ꓥ ꓟꓲ ꓙꓳ ꓝꓲ꓾ ꓠꓴ ꓔꓯ ꓫꓸ ꓟꓳ ꓗꓪ ꓟ ꓠꓲꓹ ꓟ ꓥ ꓟꓲ ꓙꓳ ꓝꓲ꓾ ꓠꓴ ꓠꓲꓹ ꓡꓶꓽ ꓔꓯ ꓥ ꓟꓲ ꓥꓪ ꓠꓴꓽ ꓡꓯꓼ ꓫꓵ ꓛꓳ ꓐ ꓡ ꓝꓲ꓿ ꓥꓪ ꓠꓴꓽ ꓕꓲ ꓜꓶꓻ ꓡꓱꓸꓼ ꓗꓪ ꓥꓪ ꓠꓴꓽ ꓢꓯꓸ ꓔꓬ ꓟ ꓦꓬꓼ ꓠꓬꓲ ꓗꓪ ꓐꓹ ꓐ ꓪꓴ-ꓢ ꓠꓴ ꓥꓪ ꓠꓴꓽ ꓐꓰ ꓔꓬ ꓢꓲ ꓥꓪ ꓠꓴꓽ ꓔꓯ ꓡꓯꓼ ꓫꓵ ꓚꓱꓹ ꓖꓳ ꓟꓳꓸ ꓖꓶ ꓡꓯ꓿ ꓠꓴ ꓬꓲꓼ ꓛꓲ ꓔꓯ ꓮ ꓡꓲ ꓕꓲ ꓥ ꓟꓲ ꓟꓽ ꓟꓲ ꓡꓰ ꓡꓰ ꓮ ꓕꓯ ꓥ ꓟꓲ ꓫꓸ ꓟꓳ ꓗꓪ ꓟ ꓠꓲꓹ ꓟ ꓙꓳ ꓠꓹ ꓟ ꓐꓰ ꓥꓪ ꓠꓴꓽ ꓕꓱ ꓕꓲ ꓙꓵꓹ ꓗꓪ ꓠꓴ ꓐꓯ ꓘꓶ ꓢꓳ ꓗꓷ ꓟ ꓮꓽ ꓚꓵ ꓡꓱꓸꓼ ꓗꓪ ꓟꓽ ꓟꓲ ꓡꓰ ꓠꓹ ꓟ ꓕꓱ ꓟꓬ ꓫꓵꓽ ꓗꓪ ꓬꓲꓻ ꓙ ꓔ ꓙ ꓡꓯ ꓐꓰ ꓚꓬꓴ ꓢꓲ ꓒꓽ ꓬꓰ-ꓢꓴ ꓙꓲ-ꓢꓴ ꓟꓬꓱ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿